ꓮꓽ ꓙꓵ ꓢꓴ ꓧꓪ ꓧꓪ꓿ ꓠꓬꓲ ꓟꓲ ꓣꓳ ꓝꓮꓲ ꓕꓲ ꓧꓪ ꓕꓱ ꓡꓱ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓠꓬꓲ ꓮꓽ ꓘꓶꓸ ꓠꓲꓹ ꓗꓪ ꓫꓵ ꓓꓴ ꓙꓳˍ ꓡꓳ꓿ ꓶꓼ ꓤ ꓗꓪ ꓔꓬ ꓢꓴ꓾ ꓒ ꓕꓲ ꓗꓪ ꓔꓬ ꓢꓴ꓾ ꓣꓳ ꓕꓲ ꓡꓰ ꓐꓰ ꓪꓴ-ꓢ ꓐꓯ ꓘꓶ ꓢꓪꓸ ꓟ ꓠꓬ ꓣꓳ ꓐꓱ ꓶ ꓦ ꓤ ꓓꓴ ꓥ ꓡꓳ꓾ ꓦ ꓓꓳ ꓓꓴ ꓥ ꓡꓳ ꓐꓯˍ ꓟ ꓕꓽ ꓟꓲ ꓡꓲ ꓝꓲ ꓥ꓿ ꓖꓳ ꓡꓱ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓞꓳ ꓡꓰˍ ꓟ ꓘꓴ ꓢꓯꓼ ꓐꓰ ꓧꓪꓸ ꓡꓰˍ ꓟ ꓘꓴ ꓢꓯꓼ ꓐꓯˍ ꓟ ꓖꓳ ꓠꓬꓲꓽ ꓘꓶꓽ ꓗꓪ ꓐꓰ ꓢꓳ ꓙ ꓡꓯꓽ ꓘꓳ ꓢꓲ ꓣꓳ ꓜꓶꓻ ꓗꓪ ꓮ ꓡꓲ ꓣꓱꓽ ꓓꓴ ꓥ ꓐꓯˍ ꓟ ꓙ ꓖꓳ ꓣꓳ ꓕꓲ ꓒꓳꓹ ꓗꓪ ꓟꓲ ꓓꓵꓽ ꓙꓽ ꓓꓴ ꓙꓳˍ ꓥ꓿ ꓟꓲ ꓠꓯ ꓗꓪ ꓡꓳ ꓖꓪ ꓔꓯ ꓡꓯꓽ ꓘꓳˍ ꓟ ꓡꓲ ꓘꓳꓼ ꓕꓲ ꓧꓪꓹ ꓔꓯ ꓡꓯꓽ ꓘꓳˍ ꓟ ꓙꓳˍ꓿ ꓮ ꓟ ꓠꓲ ꓳ-ꓡꓯ-ꓑꓲ ꓐꓯˍ ꓟ ꓠꓲ ꓡꓲ ꓘꓳꓼ ꓕꓲ ꓧꓪꓹ꓿ ꓮ ꓕꓯ ꓠꓬ ꓯ-ꓫꓵ-ꓗꓷ ꓟ ꓖꓶ ꓡꓲ ꓘꓳꓼ ꓕꓲ ꓧꓪꓹ꓿ ꓮ-ꓢꓲ-ꓬ ꓐꓯ ꓠꓴ ꓟ ꓠꓯ ꓠꓲ ꓠꓬꓲꓽ ꓘꓳꓼ ꓕꓲ ꓧꓪꓹ ꓕꓱ ꓡꓱ ꓐꓰ ꓡꓳ ꓖꓪ ꓑꓮꓲ ꓬꓰ꓿ ꓡꓳ ꓖꓪ ꓑꓮꓲ ꓬꓰ ꓕꓯ ꓠꓬ ꓡꓳ ꓖꓪ ꓑꓮꓲ ꓬꓲ ꓔꓶꓸ ꓗꓪ ꓔꓬ ꓢꓴ ꓐꓴ ꓠꓬ ꓘꓴꓻ ꓗꓽ ꓔ ꓠꓴ ꓟ ꓫꓵꓽ ꓤ ꓫꓵꓽ ꓠꓴ ꓧꓪꓸ ꓥꓪꓽ ꓧꓪꓸ ꓐꓯ ꓓꓴ ꓟꓽ ꓙꓳ꓿ ꓘꓴꓻ ꓗꓽ ꓔ ꓠꓴ ꓪꓽ ꓜꓽ ꓪ ꓖꓪ ꓑꓰꓹ ꓠꓬ ꓢꓴ ꓟ ꓡꓳ ꓖꓪ ꓠꓬꓲ ꓢꓴ ꓑ ꓙꓽ ꓟꓽ ꓑ ꓙꓽ ꓟꓽ ꓢꓲ ꓠꓯ ꓖꓳ ꓡꓱ ꓟꓲ ꓣꓳ ꓕꓲ ꓛꓱꓽ ꓟ ꓧꓪꓸ ꓬꓲ ꓝꓲ ꓘꓴꓻ ꓠꓴ ꓟ ꓠꓽ ꓛꓳꓽ ꓐꓲ ꓡꓰ ꓐꓶꓽ ꓡ ꓤ ꓐꓶꓽ ꓡ ꓖꓳ ꓟ ꓡꓰ ꓟꓽ ꓞꓲ ꓢꓲ ꓦꓲ ꓘꓳꓼ ꓗꓪ ꓕꓲ ꓪꓰ ꓟ ꓗꓪ ꓔꓶ ꓠꓬꓲ ꓠꓹ ꓬꓲ ꓫꓵꓽ ꓡꓰ ꓖꓪ ꓢꓴ ꓡꓰ ꓟꓽ ꓟ ꓔꓴ ꓗꓪ ꓪꓽ ꓜꓽ ꓪꓽ ꓘꓴ ꓠꓲ ꓠꓬꓲ ꓞꓹ ꓚꓱꓹ ꓕꓲ ꓡꓰ ꓩꓴ ꓐꓯ ꓠꓴ ꓟ ꓪꓽ ꓜꓽ ꓪꓽ ꓕꓲ ꓡꓰ ꓢꓯꓼ ꓖꓶˍ ꓟ ꓙꓳˍ꓿ ꓖꓳ ꓡꓱ ꓠꓬꓲ ꓘꓴ ꓢꓯꓼ ꓕꓲ ꓔꓶ ꓥ ꓕ ꓑꓳꓸ ꓠꓽ ꓮꓽ ꓙꓵ ꓡꓱꓸꓼ ꓧꓪꓸ ꓡꓰ ꓫꓬꓼ ꓟꓲ ꓟꓽ ꓥ꓿ ꓕꓲ ꓐꓱ ꓟ ꓢꓯꓼ ꓖꓶ ꓢꓲ ꓕꓲ ꓡꓰ ꓢꓯꓼ ꓖꓶ ꓕꓲ ꓡꓰ ꓫꓵꓻ ꓢꓴ ꓡꓰ ꓮꓽ ꓘꓶꓸ ꓙꓳ ꓟ ꓥ꓿ ꓠꓲꓹ ꓟ ꓟ ꓐꓯ ꓢꓲ ꓕꓲ ꓛꓳ ꓢꓯꓼ ꓖꓶ ꓢꓲ ꓠꓲ ꓧꓶꓸ ꓕꓯ ꓡꓳ ꓖꓪ ꓓꓶꓽ ꓡꓯꓽ ꓘꓳ ꓗꓪ ꓮꓳ ꓡ ꓐꓯ ꓳ ꓟ ꓓꓶꓽ ꓞꓳ ꓡꓰ ꓫꓵꓻ ꓢꓴ ꓠꓬꓲ ꓠꓬꓲ ꓐꓯ ꓠꓲ ꓮ ꓟ ꓐꓳ ꓓꓴ ꓢꓯꓼ ꓖꓶˍ ꓟ ꓥ ꓕ ꓑꓳꓸ ꓠꓽ ꓧꓪꓸ ꓡꓰ ꓓꓴ ꓠꓽ ꓟꓽ ꓥ ꓐ ꓞꓳ ꓡꓰ ꓟ ꓖꓶ ꓖꓳ ꓡꓱ ꓓꓰ ꓙꓳ ꓐꓷˍ ꓥ꓿ ꓟꓲ ꓠꓯ ꓗꓪ ꓕꓱ ꓡꓱ ꓗꓹ ꓐꓷ꓿ ꓖꓳ ꓠꓬꓲ ꓟꓲ ꓣꓳ ꓬꓲ ꓪꓴꓸ ꓕꓲ ꓘꓶꓽ ꓢꓳ ꓙ ꓡꓯꓽ ꓘꓳ ꓠꓲꓹ ꓫꓵˍ ꓟ ꓠꓬ ꓞꓳ ꓡꓰˍ ꓟ ꓘꓴ ꓢꓯꓼ ꓐꓯˍ ꓟ ꓕꓱ ꓕꓲ ꓘꓶꓽ ꓗꓪ ꓐꓰ ꓣꓳ ꓙ ꓡꓯꓽ ꓘꓳ ꓠꓲꓹ ꓫꓵˍ ꓥ꓿ ꓔꓯ ꓟ ꓠꓯꓸ ꓵ ꓠꓹ ꓟ ꓐꓱ ꓶ ꓠꓬ ꓓꓳ ꓙꓰ ꓕꓳ ꓶ 32 ꓕꓱ ꓗꓪ ꓡꓳꓸ ꓠꓬꓲ ꓠꓲꓹ ꓫꓵˍ ꓡꓳ꓿ ꓓꓳ ꓙꓰ ꓕꓳ ꓶ 32 ꓕꓱ 15 ꓝꓲꓸ ꓗꓪ ꓐꓰ 18 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬ ꓟꓳ-ꓫꓲ ꓠꓽ ꓠꓬꓲꓽ ꓒꓳꓹ ꓡꓱꓸꓼ ꓐꓳ ꓔ ꓟ ꓘꓶꓽ ꓫꓵꓽ ꓡꓳ ꓒꓬꓸ ꓠꓬꓲꓽ ꓒꓬꓸ ꓟ ꓔꓯꓹ ꓔ ꓢꓲ ꓪꓽ ꓚꓲ ꓗꓪ ꓐꓰ ꓬꓯꓼ ꓙꓰˍ ꓡꓳ꓿ ꓮꓸ ꓒꓬꓸ ꓖꓳ ꓠꓬꓲꓽ ꓒꓬꓸ ꓟ ꓠꓬ ꓪꓴ-ꓢ ꓬꓲ ꓚꓲ ꓛꓬ ꓡꓰ ꓫꓬꓹ ꓢꓲ ꓜꓰꓻ ꓐꓳ ꓔ ꓟ ꓥ ꓡꓳ꓿ ꓑ ꓫꓬꓼ ꓐꓴ ꓐꓵꓽˍ ꓟ ꓢꓯꓼ ꓔꓯ ꓬꓳ-ꓫꓴ ꓑ ꓙꓽ ꓗꓷ ꓠꓬꓲ ꓬꓲ ꓡꓰ ꓟꓳ-ꓫꓲ ꓔꓯ ꓠꓽ ꓒꓱ ꓗꓪ ꓓꓶꓽ ꓡꓯꓽ ꓘꓳˍ ꓟ ꓢꓯꓼ ꓑ ꓙꓽˍ ꓡꓳ ꓐꓯˍ ꓡꓳ꓿ ꓖꓳ ꓡꓱ ꓥ ꓟꓲ ꓟꓳ-ꓫꓲ ꓠꓽ ꓥꓪ ꓠꓽ ꓠꓽ ꓠꓬꓲˍ ꓠꓬ ꓢꓯꓼ ꓖꓳ ꓟ ꓠꓬ ꓧꓪꓸ ꓡꓰˍ ꓟ ꓢꓯꓼ ꓡꓰ ꓐꓰ ꓟꓽ ꓗꓹ꓾ ꓫꓴ ꓡꓰˍ ꓟ ꓢꓯꓼ ꓡꓰ ꓐꓰˍ ꓟꓲ ꓟꓽ ꓗꓹ꓾ ꓟꓴꓽ ꓖꓪꓽ ꓖꓪ ꓢꓯꓼ ꓡꓰ ꓐꓰ ꓗꓹ ꓡꓳ ꓐꓯˍ ꓡꓳ꓿ ꓫꓵꓽ ꓪꓴꓸ ꓕꓱ ꓟ ꓠꓬꓲ ꓕꓱ ꓡꓱ ꓥ ꓐꓷ꓿ ꓬꓲ-ꓢꓷ-ꓡꓰ ꓐꓴ ꓠꓬ ꓡꓯꓼ ꓫꓵ ꓕꓱ ꓡꓱ ꓙꓰ ꓔꓬ ꓕꓯ ꓢꓲ ꓠꓽ ꓪꓽ ꓚꓲ ꓗꓪ ꓛꓲꓳ ꓕꓱ ꓡꓱ ꓐꓯˍ꓿ ꓢꓲ ꓠꓽ ꓪꓽ ꓚꓲ ꓗꓪ ꓛꓲˍ ꓠꓬ ꓪꓴ-ꓢ ꓡꓰ ꓬꓲ-ꓢꓷ-ꓡꓰ ꓐꓴ ꓣꓱꓽ ꓠꓹ ꓟ꓾ ꓬꓲ-ꓢꓷ-ꓡꓰ ꓐꓴ ꓛꓳ ꓠꓹ ꓟ ꓘꓶꓽ ꓫꓵꓽ ꓖꓶ ꓓꓰ ꓬꓳ ꓕꓱ ꓡꓱ ꓐꓯˍ ꓥ꓿ ꓘꓶꓽ ꓫꓵꓽ ꓖꓶ ꓓꓴ ꓬꓳ ꓐꓯ ꓕꓯ ꓠꓬ ꓟꓳ-ꓫꓲ ꓠꓬ ꓢꓲ ꓠꓽ ꓪꓽ ꓚꓲ ꓗꓪ ꓓꓯ ꓙꓰˍ ꓡꓳ ꓐꓯˍ ꓥ꓿ ꓓꓳ ꓙꓰ ꓕꓳ 24 ꓕꓱ 18 ꓝꓲ ꓗꓪ ꓠꓬ ꓟꓳ-ꓫꓲ ꓠꓬ ꓢꓲ ꓠꓽ ꓪꓽ ꓚꓲ ꓗꓪ 40 ꓦꓬꓼ 40 ꓠꓬꓲ ꓔꓬ ꓡꓳ ꓕꓱ ꓡꓱ ꓐꓯˍ꓿ ꓖꓳ ꓡꓱ ꓠꓬ ꓟꓳ-ꓫꓲ ꓠꓬ ꓢꓲ ꓠꓽ ꓪꓽ ꓚꓲ ꓗꓪ ꓓꓯ ꓙꓰˍ ꓠꓬ ꓢꓲ ꓠꓽ ꓪꓽ ꓚꓲ ꓕꓱ ꓟ ꓗꓪ ꓠꓬ ꓟꓴꓽ ꓖꓴꓽ ꓢꓯꓼ ꓖꓶ ꓐꓲ ꓓꓳ ꓙꓳ꓾ ꓐꓵ ꓛꓲ ꓢꓯꓼ ꓖꓶ ꓑ ꓙꓳ ꓙꓳ꓿ ꓖꓳ ꓗꓪ ꓟꓴꓽ ꓖꓴꓽ ꓛꓬꓹ ꓙꓱ ꓬꓲ ꓫꓵꓹ ꓙꓰ ꓟꓬꓱꓽ ꓐꓬꓱꓽ ꓙꓰˍ ꓟ ꓟꓵ ꓢꓲ ꓠꓽ ꓪꓽ ꓚꓲ ꓟꓲ ꓡꓰ ꓓꓵ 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 ꓗꓷ ꓡꓰ ꓗꓪ ꓛꓲ ꓗꓷ ꓡꓰꓳ ꓐꓯˍ꓿ ꓖꓳ ꓡꓱ ꓠꓬ ꓟꓳ-ꓫꓲ ꓡꓰ ꓮ ꓡꓲ ꓗꓷ ꓡꓰ ꓡꓰ ꓟꓽ ꓢꓷ꓿ ꓠꓬꓲ ꓠꓽ 40 ꓦꓬꓼ 40 ꓠꓬꓲ ꓠꓬꓲ ꓪꓽ ꓚꓴ ꓓꓵ ꓓꓯ ꓔꓬ ꓕꓯ ꓠꓬ ꓑ ꓫꓬꓼ ꓐꓴ ꓠꓬ ꓡꓰ ꓐꓯˍ ꓒꓯꓹ ꓕꓱ ꓡꓱ ꓟꓽ ꓥ꓿ ꓟꓳ-ꓫꓲ ꓔꓬ ꓡꓰ ꓟꓽ ꓔꓬ ꓡꓰ ꓟꓽ ꓢꓷ ꓪ꓿ ꓖꓳ ꓟ ꓐꓴ ꓓꓴ ꓥꓪ ꓠꓴꓽ ꓔꓯ ꓧꓳꓽ ꓢꓴ ꓕꓲ ꓣꓳ ꓧꓳꓽ ꓢꓴ ꓕꓲ ꓟ ꓫꓬꓹ ꓡꓯ ꓕꓱ ꓡꓱ ꓐꓯˍ꓿ ꓢꓪꓸ ꓠꓬꓲ ꓕꓽ ꓯ-ꓣꓷ ꓖꓶ ꓠꓲ ꓫꓬꓹ ꓠꓲ ꓫꓵꓸ ꓒꓲꓽ ꓠꓽ ꓟꓽ ꓥ ꓐꓷˍ ꓥꓳ꓿ ꓖꓳ ꓡꓱ ꓟꓲ ꓙꓳ ꓮꓸ ꓕꓽ ꓛꓱꓽ ꓙꓳ ꓟꓳꓸ ꓕꓲ ꓠꓴ ꓫꓬꓹ ꓐꓯ ꓟꓽ ꓫꓬꓹ ꓐꓯ ꓐꓰ ꓜꓲꓽ ꓜꓲ ꓟꓳꓸ ꓡ ꓟ ꓔꓲ ꓥ ꓐꓷˍ ꓥꓳ ꓥ꓿ ꓖꓳ ꓕꓯ ꓠꓬ ꓯ-ꓣꓷ ꓐꓯˍ ꓟ ꓠꓬ ꓖꓳ ꓡꓱ ꓐꓯ ꓠꓴ ꓪꓽ ꓮꓸ ꓫꓵ ꓓꓱꓻˍ ꓐꓯ ꓕꓯ ꓠꓴ ꓪꓽ ꓠ ꓘꓳꓹ ꓓꓱꓻ ꓟ ꓗꓷ ꓫꓬꓻ ꓫꓬꓻ ꓡꓵꓸ ꓔꓯ ꓡꓯ ꓐꓯ ꓕꓯ ꓤ ꓟꓶ ꓤ ꓪꓰ ꓬꓲ ꓪꓽ ꓠ ꓘꓳꓹ ꓓꓱꓻ ꓟ ꓮꓽ ꓙꓵ ꓥ ꓟꓲ ꓡꓵꓸ ꓔꓯ ꓡ ꓢꓲ ꓠꓲ ꓕꓲ ꓕꓶꓻ ꓮꓸ ꓔꓳꓸ ꓛꓴ ꓖꓴ ꓠꓬ ꓫꓵꓻ ꓠꓬꓲꓽ ꓕꓲ ꓟ ꓧꓳꓹ ꓟꓶꓳ ꓐꓯˍ ꓥ꓿ ꓕꓱ ꓠꓴ ꓪꓽ ꓔꓯ ꓧꓳꓽ ꓢꓴ ꓟ ꓬꓲ ꓙꓲꓽ ꓟꓯꓼ ꓙꓳ ꓧꓳꓽ ꓢꓴ ꓟ ꓕꓱ ꓟ ꓥꓳ ꓟ ꓐꓯˍ꓿ ꓮꓸ ꓟꓬꓸ ꓟꓽ ꓞꓲ ꓠꓲꓹ ꓟ ꓫꓸ ꓓꓴ ꓥꓳ꓿ ꓞꓳ ꓤ ꓠꓬ ꓠꓲꓹ ꓟ ꓡꓱꓽˍ ꓟ ꓠꓬ ꓬꓰ ꓙꓲꓽ ꓙꓳˍ ꓥ꓿ ꓦ ꓗꓪ ꓠꓲꓹ ꓟ ꓡꓱꓽˍ ꓟ ꓠꓬ ꓬꓰ ꓙꓲꓽ ꓙꓳˍ꓿ ꓦ ꓗꓪ ꓠꓲꓹ ꓟ ꓡꓱꓽˍ ꓟ ꓠꓬ ꓣꓳ ꓔꓯ ꓦ ꓗꓪ ꓪꓴꓽ ꓡ ꓝꓲˍ꓿ ꓖꓳ ꓡꓱ ꓠꓬꓲ ꓣꓳ ꓚꓲ ꓛꓬ ꓠꓲꓹ ꓡꓱꓽˍ ꓠꓬ ꓣꓳ ꓚꓲ ꓛꓬ ꓦ ꓗꓪ ꓪꓴꓽ ꓡ꓿ ꓣꓳ ꓘꓳ ꓜꓲ ꓞꓳ ꓠꓲꓹ ꓡꓱꓽˍ ꓠꓬ ꓘꓳ ꓜꓲ ꓞꓳ ꓪꓴꓽ ꓡ꓿ ꓗꓴꓷꓼ ꓠꓲꓹ ꓡꓱꓽˍ ꓠꓬ ꓦ ꓗꓪ ꓗꓴꓷꓼ ꓥ ꓟꓲ ꓪꓴꓽ ꓡ꓿ ꓖꓳ ꓡꓱ ꓥ ꓟꓲ ꓟꓽ ꓙꓲˍ ꓟ ꓔꓯ ꓟꓳꓸ꓾ ꓟꓽ ꓧꓸ ꓟ ꓔꓯ ꓟꓳꓸ ꓠꓲꓹ ꓡꓱˍ ꓟ ꓕꓱ ꓟ ꓠꓬ ꓐꓬ ꓡꓰ ꓓꓴ ꓥꓳ꓿ ꓮ ꓟꓶ ꓕꓲ ꓟꓵꓽ ꓢꓴ ꓠꓬ ꓗ-ꓢꓲ-ꓠꓳ ꓐꓯˍ ꓟ ꓗꓽ ꓠꓬ ꓒꓯꓼ ꓚꓵˍ ꓟ ꓠꓲꓹ ꓡꓱˍ ꓟ ꓐꓴ ꓓꓴ ꓖꓳ ꓐꓽ ꓙꓰˍ꓾ ꓒꓴ ꓕꓲ ꓟꓬ ꓕꓲ ꓕꓸ ꓕꓲ ꓕꓸ ꓑꓱꓸ ꓓꓴ ꓙꓰˍ꓾ ꓟꓳꓻ ꓓꓳ ꓢꓳꓼ ꓔꓯꓹ ꓤꓶ ꓙꓰˍ꓿ ꓬꓲ ꓠꓲꓹ ꓡꓱ ꓠꓬꓲ ꓙꓳ ꓒꓯꓼ ꓗꓽ ꓠꓬꓲˍ ꓟ ꓗ-ꓢꓲ-ꓠꓳ ꓗꓽ ꓠꓬꓲˍ ꓟ ꓖꓳ ꓐꓽ ꓗꓽ ꓠꓬꓲ ꓗꓽ ꓠꓬꓲ ꓗꓷ ꓔꓯ ꓟꓶˍ ꓡꓰ ꓗꓷ ꓡꓰ ꓪ꓿ ꓛꓲ ꓔꓱꓹ ꓡꓯꓼ ꓮꓽ ꓙꓵ ꓟꓲ ꓢꓰꓼ ꓡ꓾ ꓢꓴ ꓕꓳ ꓡꓯꓼ ꓮꓽ ꓙꓵ ꓖꓪ ꓛꓳ ꓦꓲ꓾ ꓒꓴ ꓕꓲ ꓕꓸ ꓟ ꓡꓯꓼ ꓮꓽ ꓙꓵ ꓛꓳ ꓦꓲ꓾ ꓠꓲꓹ ꓡꓱ ꓟꓽ ꓜꓳꓽ ꓡꓰˍ ꓟ ꓑꓶꓸ ꓓꓴ ꓦꓲ ꓘꓴꓽ ꓡꓰ ꓮꓽ ꓙꓵ ꓐꓬ ꓡꓰ꓾ ꓤ ꓟꓶ ꓤ ꓠꓱ ꓡꓰ ꓮꓽ ꓙꓵ ꓐꓬ ꓡꓰ꓾ ꓡꓳꓽ ꓑꓶ ꓡꓯꓼ ꓪ ꓡꓰ ꓮꓽ ꓙꓵ ꓐꓬ ꓡꓰ꓾ ꓠꓲꓹ ꓡꓱ ꓟꓽ ꓜꓳꓽˍ ꓟ ꓕꓱ ꓡꓱ ꓗꓹ꓿ ꓔꓱ ꓗꓪ ꓬꓲ-ꓢꓷ-ꓡꓰ ꓐꓴ ꓤ ꓟꓶ ꓤ ꓟꓶˍ ꓟꓲ ꓠꓲꓹ ꓡꓱ ꓟꓽ ꓜꓳꓽˍ ꓟ ꓗꓪ ꓠꓲꓹ ꓡꓱ ꓗꓪ ꓕꓲ ꓠ ꓘꓳꓹ ꓙꓵꓸ ꓞꓹ ꓟ ꓟꓽ ꓓꓳ ꓕꓲ ꓕꓱ ꓡꓱ ꓗꓷ ꓡꓰ ꓢꓲ ꓠꓬꓲ ꓬꓲ ꓪꓽ ꓠꓬ ꓡꓰ ꓬꓰ꓿ ꓬꓲ ꓪꓽ ꓔꓯ ꓧꓳꓽ ꓢꓴ ꓕꓲ ꓣꓳ ꓢꓴ ꓡꓯ ꓐꓯ ꓕꓯ ꓠꓬ ꓫꓵꓻ ꓠꓬꓲ ꓙꓽ ꓟ ꓡꓳꓸ ꓡꓳꓸ ꓐꓯ ꓑꓱꓹ ꓐꓴ ꓕꓲ ꓢꓪꓸ ꓠꓬꓲ ꓢꓪꓸ ꓠꓬꓲ ꓠꓬ ꓬꓲ-ꓙꓲ ꓟꓵꓽ ꓗꓪ ꓐꓰ ꓓ곳 ꓡ ꓟ ꓬꓲ-ꓢꓷ-ꓡꓰ ꓡꓰ ꓟꓽ ꓥ ꓐꓶꓽ ꓞꓳ ꓗꓷ ꓚꓬꓼ ꓐꓷ꓿ ꓮ ꓕꓯ ꓠꓬꓲ ꓬꓲ-ꓙꓲ ꓟꓵꓽ ꓗꓪ ꓬꓲ ꓪꓽ ꓪꓴꓸ ꓓꓵ ꓕꓱꓼ ꓗꓷ ꓟ ꓔꓯ ꓪꓽ ꓟꓳꓻ ꓖꓶ ꓟꓳꓻ ꓥꓳ ꓥ꓿ ꓬꓲ-ꓙꓲ ꓟꓵꓽ ꓗꓪ ꓟꓬ ꓟꓽ ꓞꓲ ꓟꓲ ꓓꓳꓽ ꓙꓳˍ ꓟ ꓠꓬ ꓮꓸ ꓠꓬꓲꓽ ꓐꓬꓱꓽ꓾ ꓢꓲꓼ ꓝꓲ ꓐꓬꓱꓽ꓾ ꓙꓱ ꓐꓬꓱꓽ ꓥ ꓠꓬ ꓮꓽ ꓘꓹ ꓗꓪ ꓢꓯꓸ ꓐꓬꓱꓽ ꓕꓱ ꓡꓱ ꓫꓵꓽ ꓠꓬ ꓬꓲ ꓪꓽ ꓢꓲ ꓠꓯꓸꓼ ꓗꓪ ꓟꓬ ꓟꓽ ꓞꓲ ꓟꓲ ꓓꓳꓽ ꓙꓳ ꓕꓱ ꓡꓱ ꓑꓵꓹ ꓢꓲ ꓠꓲ ꓬꓲ ꓪꓽ ꓙꓰ ꓕꓱ ꓟ ꓡꓰ ꓢꓲ ꓪꓴꓸ ꓓꓵ ꓕꓱ ꓫꓵꓽ꓿ ꓬꓲ ꓪꓽ ꓬꓲ-ꓢꓷ-ꓡꓰ ꓐꓴ ꓥ ꓟꓲ ꓬꓲ ꓪꓽ ꓟꓬ ꓢꓶꓽ ꓖꓳ ꓟ ꓡꓰ ꓟꓳꓻ ꓟ ꓫꓱꓸ ꓥ ꓕꓲ ꓟꓽ ꓥ ꓢꓲ ꓮꓽ ꓔꓳ ꓬꓲ ꓗꓪ ꓑꓲꓸ ꓬꓲ ꓕꓲ ꓫꓵꓽ ꓫꓵꓽ ꓟꓽ ꓙꓳ ꓠꓬ ꓮꓽ ꓔꓳ ꓔꓳ ꓕꓲ ꓡꓯꓼ ꓧꓳꓽ ꓢꓲ ꓮꓸ ꓠꓬꓲꓽ ꓟꓽ ꓓꓳ ꓡ ꓡꓯ꓿ ꓕꓲ ꓫꓵꓽ ꓫꓬꓹ ꓖꓶ ꓐꓯ ꓕꓽ ꓥ ꓣꓳ ꓥ ꓟꓲ ꓙꓲ ꓕꓲ ꓗꓪ ꓶꓻ ꓤ ꓕꓲ ꓫꓵꓽ ꓫꓵꓽ ꓫꓬꓹ ꓕꓽ ꓠꓬ ꓥꓪ ꓔꓯ ꓠꓬ ꓮꓸ ꓕꓽ ꓕꓲ ꓛꓲ ꓓꓶꓽ ꓐꓯ ꓕꓽ ꓠꓬ ꓮꓸ ꓞꓳꓹ ꓓꓶꓽ ꓟꓽ ꓙꓲ ꓟꓯ ꓮꓸ ꓕꓽ ꓡꓰ ꓪꓳꓽˍ ꓟ ꓓꓶꓽ ꓪ ꓥꓳ ꓡꓯ ꓥ꓿ ꓮ ꓡꓲ ꓪꓴꓻ ꓓꓶꓽ ꓮ ꓡꓲ ꓪꓴꓻ ꓓꓶꓽ ꓐꓯˍ ꓟ ꓬꓲ-ꓢꓷ-ꓡꓰ ꓐꓴ ꓔꓯ ꓫꓵꓻ ꓠꓬꓲꓽ ꓕꓲ ꓟ ꓑꓵꓹ ꓗꓷ ꓕꓯ ꓠꓬ ꓡꓰ ꓬꓰ꓿ ꓬꓲ ꓪꓽ ꓠꓬ ꓦꓲ ꓠꓴ ꓪꓽ ꓔꓯ ꓧꓳꓽ ꓢꓴ ꓟ ꓕꓲ ꓟ ꓥꓳ ꓐꓯ ꓕꓽ ꓕꓯ ꓠꓬ ꓖꓳ ꓗꓪ ꓜꓽ ꓠꓬꓲ ꓓꓳ ꓠꓬꓲ ꓢꓰꓼ ꓔꓲ ꓠꓬꓲ ꓗꓹ ꓛꓲ ꓠꓬꓲ ꓶꓼ ꓤ ꓶꓼ ꓚꓳ ꓗ ꓠꓴ ꓟꓵꓽ ꓓꓵ ꓓꓵ ꓕꓲ ꓗꓹ ꓕꓲ ꓧꓪꓹ ꓣꓳ ꓘꓴ ꓜꓲ ꓞꓳ ꓠꓯꓸꓼ ꓗꓪˍ ꓟꓲ ꓧꓳꓽ ꓢꓴ ꓟꓽ ꓙꓳ ꓠꓬ ꓘꓶꓸ ꓘꓶꓻ ꓡꓶꓽ ꓥ꓿ ꓗꓳ ꓡ ꓡ ꓟ ꓟꓬꓹ ꓘꓳ ꓕꓯ ꓟꓸ ꓒ ꓠꓬ ꓘꓴ ꓜꓲ ꓞꓳ ꓟꓸ ꓒ ꓙꓰˍ꓿ ꓟꓸ ꓒ ꓔꓬ ꓗꓪ ꓢꓴ ꓠꓬ ꓠꓻ ꓢꓴ ꓒꓬꓽ ꓢꓴ ꓠꓬ ꓪꓽ ꓘꓴ ꓧꓪ ꓡ ꓫꓵ꓿ ꓗꓷ ꓡꓰ ꓠꓬ ꓟꓸ ꓒ ꓟꓽ ꓔꓬ ꓐꓯ ꓙꓰ꓾ ꓟꓸ ꓒ ꓧꓪ ꓐꓶ ꓣꓳ ꓡꓰ ꓐꓯ ꓙꓳ꓿ ꓗꓸ ꓠꓯꓸ ꓕꓲ ꓣꓳ ꓖꓶ ꓪꓽ ꓘꓴ ꓧꓪ ꓬꓰ ꓐꓯ ꓝꓲ ꓠꓲ ꓟꓸ ꓒ ꓟꓽ ꓔꓬ ꓐꓯ ꓔꓯ ꓟꓸ ꓒ ꓥꓪ ꓧꓪ ꓬꓰ ꓓꓳ ꓬꓲ ꓕꓯ ꓧꓪ ꓟꓴ ꓟꓽ ꓓ꓿ ꓕꓱ ꓡꓱ ꓠꓬꓲ ꓕꓽ ꓗꓷ ꓡꓰ ꓝꓲ ꓠꓬꓲ ꓟꓲ ꓧꓳꓹ ꓟꓴ ꓢꓴ ꓠꓬꓲ ꓬꓲ ꓙꓲꓽ ꓔꓯ ꓒꓵꓽ ꓢꓲ ꓠꓲ ꓘꓴ ꓓꓳ ꓞꓳ ꓮ ꓡꓲ ꓕꓲ ꓟ ꓟ ꓡꓰ ꓠꓻ ꓔꓬ ꓟ ꓔꓱꓹ ꓠꓬꓲ ꓙ ꓠꓹ ꓟ ꓮꓽ ꓘꓶꓸ ꓣꓳ ꓚ ꓥ꓿ ꓕꓲ ꓧꓪꓹ ꓡꓰ ꓟꓽ ꓔꓬ ꓠꓬꓲꓽ ꓧꓪꓹ ꓡꓰ ꓟꓽ ꓔꓬ ꓢ ꓧꓪꓹ ꓡꓰ ꓟꓸ ꓒ ꓕꓲ ꓟ ꓟꓽ ꓔꓬ ꓠꓬ ꓮ ꓠꓯꓸ ꓦꓬꓼ ꓟꓸ ꓒ ꓕꓲ ꓟ ꓣꓳ ꓑ ꓝꓲꓸ ꓛꓲ ꓡꓳ ꓫꓬꓼ ꓠꓲ ꓕꓲ ꓘꓶꓽ ꓡꓳ ꓫꓵꓽ ꓥꓳ ꓠꓲꓹ ꓟ ꓙꓰ ꓓꓴ ꓥ ꓕꓲ ꓗꓷ ꓡꓰ꓿ ꓗꓷ ꓡꓰ ꓠꓬꓲ ꓧꓳꓹ ꓟꓴ ꓢꓴ ꓟꓽ ꓙꓳ ꓕꓲ ꓕꓳ ꓟ ꓠꓬ ꓬꓲ-ꓢꓷ-ꓡꓰ ꓐꓴ ꓬꓲ ꓪꓽ ꓠꓲꓹ ꓫꓵˍ ꓟ ꓬꓰ ꓓꓳ ꓡ ꓥꓪ ꓠꓴꓽ ꓔꓯ ꓧꓳꓽ ꓢꓴ ꓕꓲ ꓪꓽ ꓢꓲ ꓖꓶ ꓡꓯ ꓕꓱ ꓡꓱ ꓐꓯꓳ꓿ ꓗꓷ ꓡꓰ ꓠꓬꓲ ꓧꓳꓹ ꓟꓴ ꓢꓴ ꓥ ꓟꓲ ꓮꓽ ꓘꓶꓸ ꓣꓳ ꓚꓲˍ ꓟ ꓥ ꓐꓷˍ ꓥ꓿ ꓖꓳ ꓡꓱ ꓠꓬꓲ ꓮꓽ ꓠꓱ ꓬꓲ-ꓙꓲ ꓟꓵꓽ ꓗꓪ ꓠꓬ ꓢꓲ ꓠꓬ ꓢ ꓔꓴ ꓟ ꓟꓽ ꓞꓲ ꓙꓳ ꓥ ꓕꓲ ꓬꓲ ꓪꓽ ꓠꓬ ꓮ ꓡꓲꓳ ꓫꓵꓽ ꓢꓲ ꓗꓪ ꓛꓲ ꓙꓳˍ ꓥ ꓐꓯ ꓠꓬ ꓮꓸ ꓠꓬꓲ ꓘꓰꓽ ꓡꓱꓸ ꓡꓱꓸ ꓢꓴ ꓟꓽ ꓥ꓿ ꓠꓴ ꓪꓽ ꓢꓲ ꓮꓸ ꓠꓬꓲ ꓘꓰꓽ ꓡꓱꓸ ꓡꓱꓸ ꓢꓴ ꓕꓱ ꓡꓱ ꓫꓵꓽ ꓗꓪ ꓛꓲ ꓬꓲ ꓪꓽ ꓠꓬ ꓢꓲ ꓥ ꓕꓱ ꓡꓱ ꓢꓪꓸ ꓫꓵꓽ ꓖꓳ ꓟ ꓑꓶꓸ ꓓꓴ ꓬꓲ ꓪꓽ ꓧꓳꓽˍ ꓟ ꓫꓵꓻ ꓠꓬꓲꓽ ꓐꓬꓱꓽ ꓕꓲ ꓟ ꓑꓵꓽ ꓗꓷ ꓠꓬ ꓮꓽ ꓢꓳꓸ ꓡꓰ ꓗꓹ ꓛꓲ ꓠꓬꓲ ꓤ ꓠꓬꓲ ꓓꓳ ꓠꓬꓲ ꓑꓮꓲ ꓓꓽ ꓟ ꓬꓰ ꓔꓬꓳ ꓕꓱ ꓡꓱ ꓐꓯˍ ꓥ꓿ ꓮꓸ ꓫꓵ ꓑꓶꓸ ꓓꓴ ꓟꓳ-ꓫꓲ ꓠꓬꓲ ꓠꓬꓲ ꓢꓲꓽ ꓠꓽ ꓪꓽ ꓚꓲ ꓗꓪ 40 ꓦꓬꓼ 40 ꓠꓬꓲ ꓓꓯ ꓕꓯ ꓠꓬ ꓬꓲ ꓪꓽ ꓠꓲꓹ ꓫꓵˍ ꓟ ꓬꓰ ꓓꓳ ꓡ ꓡꓳ ꓥ꓿ ꓖꓳ ꓡꓱ ꓠꓬꓲ ꓐꓯ ꓟꓯꓼ ꓫꓬꓹ ꓟꓽ ꓕꓳ 21 ꓕꓱ 5 ꓝꓲꓸ ꓗꓪ ꓥ ꓟꓲ ꓧꓳꓽ ꓢꓴ ꓟꓽ ꓙꓳˍ ꓠꓬ ꓮ ꓡꓲ ꓠꓲꓹ ꓫꓵˍ ꓮ ꓡꓲ ꓬꓰ ꓓꓳ ꓡ ꓡꓳ ꓕꓱ ꓡꓱ ꓐꓯˍ꓿ ꓮꓸ ꓫꓵ ꓑꓶꓸ ꓓꓴ ꓧꓳꓽ ꓢꓴ ꓙꓳ ꓕꓯ ꓙ ꓖꓴ ꓕꓲ ꓚꓱꓹ ꓟꓸ ꓖꓶˍ ꓟ ꓡꓰ ꓐꓰ ꓥ ꓟꓬ ꓔꓶ ꓕꓲ ꓣꓳ ꓔꓯ ꓮ ꓡꓲ ꓐꓯ ꓕꓲ ꓛꓲ ꓚꓱꓹ ꓗꓪ ꓫꓱꓽ ꓠꓽ ꓔ ꓟ ꓟꓸ ꓖꓶˍ ꓟ ꓡꓰ ꓐꓰ ꓧꓪ ꓗꓪ ꓕꓲ ꓚꓱꓹ ꓗꓪ ꓟꓲ ꓧꓳꓽ ꓢꓴ ꓣꓱꓽ ꓬꓯꓼ꓾ ꓦ ꓕꓲ ꓒꓳꓹ ꓗꓪ ꓟꓲ ꓧꓳꓽ ꓢꓴ ꓣꓱꓽ ꓬꓯꓼ꓿ ꓖꓳ ꓡꓱ ꓠꓬꓲ ꓧꓳꓽ ꓢꓴ ꓕꓱ ꓟ ꓠꓬ ꓟꓽ ꓙꓳ ꓟꓽ ꓓ꓿ ꓖꓳ ꓡꓱ ꓟꓲ ꓠꓴ ꓖꓶ ꓧꓳꓽ ꓢꓴ ꓥꓪ ꓖꓶ ꓧꓳꓽ ꓢꓴ ꓔꓯ ꓠꓴ ꓡꓰ ꓟꓽ ꓬꓰ ꓥꓪ ꓡꓰ ꓟꓽ ꓬꓰ ꓕꓱ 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 ꓐꓰ ꓠꓲ ꓔꓲ ꓓꓽ ꓪ꓿ ꓮ ꓡꓲ ꓕꓲ ꓣꓳ ꓖꓶ ꓧꓳꓽ ꓢꓴ ꓟꓽ ꓙꓳ ꓠꓬ ꓧꓳꓽ ꓢꓴ ꓟꓽ ꓙꓳ ꓠꓬ ꓠꓴ ꓓꓻ ꓢꓯꓼ ꓢꓯꓼ ꓟꓽ ꓓꓳ ꓕꓱ ꓔꓬ ꓪ꓿ ꓖꓳ ꓡꓱ ꓠꓬꓲ ꓘꓴ ꓜꓲ ꓞꓳ ꓠꓯꓸꓼ ꓗꓪ ꓟꓲ ꓧꓳꓽ ꓢꓴ ꓙꓳ꓿ ꓠꓬꓲꓸ ꓟꓲ ꓧꓪꓽ ꓘꓴ ꓕꓲ ꓒꓳꓹ ꓗꓪ ꓟꓲ ꓧꓳꓽ ꓢꓴ ꓣꓱꓽ ꓬꓯꓼ ꓟ ꓥꓳ ꓥ꓿ ꓘꓴ ꓜꓲ ꓞꓳ ꓕꓲ ꓖ ꓗꓪ ꓠꓬ ꓧꓳꓽ ꓢꓴ ꓣꓱꓽ ꓟꓽ ꓛꓵ ꓠꓴ ꓡꓰ ꓟꓸ ꓒ ꓥꓳ ꓥꓪ ꓡꓰ ꓟꓸ ꓒ ꓥꓳ ꓐꓯ ꓢꓲ ꓠꓬꓲꓸ ꓟꓲ ꓕꓲ ꓖ ꓕꓲ ꓟꓵꓽ ꓗꓪ ꓠꓬ ꓟꓸ ꓒ ꓟꓽ ꓧꓪ ꓢꓴ ꓮꓽ ꓟꓲ ꓮꓽ ꓟꓬꓹ ꓙꓳˍ ꓥ꓿ ꓕꓲ ꓖ ꓕꓲ ꓟꓵꓽ ꓗꓪ ꓖꓳ ꓡꓱ ꓥ ꓟꓲ ꓘꓴ ꓜꓲ ꓞꓳ ꓠꓯꓸꓼ ꓗꓪ ꓪꓴꓽ ꓡ ꓠꓹ ꓟ ꓘꓴ ꓜꓲ ꓞꓳ ꓠꓯꓸꓼ ꓗꓪ ꓦ ꓜ ꓚꓸ ꓖꓶ ꓠꓹ ꓟ ꓠꓬ ꓧꓳꓽ ꓟꓳ ꓢꓴ ꓟ ꓕꓱ ꓟ ꓠꓬ ꓟꓽ ꓙꓳ ꓟꓽ ꓓ꓾ ꓟꓽ ꓙꓳ ꓟꓽ ꓓ ꓥ꓿ ꓖꓳ ꓡꓱ ꓠꓬꓲ ꓬꓲ-ꓢꓷ-ꓡꓰ ꓐꓴ ꓠꓬ ꓙꓳ ꓶꓼ ꓤ ꓶꓼ ꓗꓪ ꓛꓲ ꓛꓲ ꓠꓬꓲ ꓤ ꓠꓬꓲ ꓓꓳ ꓠꓬꓲ ꓬꓰ ꓔꓯ ꓔꓯ ꓪꓴ-ꓢ ꓡꓰ ꓐꓯˍ ꓙꓱ ꓜꓴ ꓟ ꓬꓲ ꓖ ꓟꓽ ꓙꓳ ꓪ ꓟꓳ-ꓫꓲꓳ ꓬꓲꓼ ꓙꓬ ꓙꓬ ꓙꓳ ꓬꓲ ꓖ ꓟꓽ ꓙꓳ ꓪ ꓐꓯ ꓕꓯ ꓟꓳ-ꓫꓲ ꓢꓲ ꓠꓲ ꓮꓽ ꓢꓳ ꓐꓯ ꓗꓷ ꓟ ꓥ꓿ ꓟꓳ-ꓫꓲ ꓢꓲ ꓠꓲ ꓕꓲ ꓗꓪ ꓬꓳ-ꓫꓴ ꓠꓬ ꓬꓲꓼ ꓡ ꓕꓯ ꓠꓬ ꓕꓱ ꓗꓪ ꓐꓯ ꓖꓶ ꓡ ꓟ ꓠꓬ ꓕꓱ ꓟ ꓠꓽ ꓧꓪꓸ ꓡꓰˍ ꓟ ꓢꓯꓼ ꓡꓰ ꓐꓰ ꓟꓽ ꓔ ꓟ ꓥ ꓐꓯ ꓕꓱ ꓡꓱ ꓐꓯˍ꓿ ꓬꓲꓼ ꓤ ꓠꓬꓲ ꓤ ꓐꓴ ꓪꓴ-ꓢ ꓗꓪ ꓐꓰ ꓟꓽ ꓡ ꓟ ꓥ ꓕ ꓑꓳꓸ ꓠꓬ ꓧꓪꓸ ꓡꓰˍ ꓟ ꓢꓯꓼ ꓟꓽ ꓙꓳ꓿ ꓔꓲ ꓑꓹ ꓠꓽ ꓧꓪꓸ ꓡꓰˍ ꓐꓰ ꓗꓹ ꓟꓲ ꓟꓶ ꓫꓵ ꓫꓵ ꓠꓬ ꓧꓪꓸ ꓡꓰ ꓟꓽ ꓐ ꓡ꓿ ꓖꓳ ꓡꓱ ꓠꓬꓲ ꓦ ꓠꓯꓸꓼ ꓗꓪ ꓔꓷꓹ ꓕꓯ ꓢꓲ ꓚꓵ ꓚꓵ ꓕꓲ ꓞꓲꓼ ꓕꓲ ꓑ ꓧꓪꓸ ꓡꓰˍ ꓟ ꓗꓪ ꓑꓲꓸ ꓣꓳ ꓫꓵꓽ ꓥꓳ꓿ ꓖꓳ ꓡꓱ ꓠꓬꓲ ꓬꓲ-ꓢꓷ-ꓡꓰ ꓐꓴ ꓕꓱ ꓡꓱ ꓙꓲ ꓖꓴ ꓟꓽ ꓙꓳˍ ꓟ ꓫꓵꓻ ꓮꓸ ꓠꓬꓲꓽ ꓜꓽ ꓔꓯ ꓪꓴꓸ ꓓꓵ ꓕꓱꓼ ꓗꓷ ꓟꓽ ꓑꓶꓸ ꓓꓴ ꓪꓴ-ꓢ ꓥ ꓟꓲ ꓟꓽ ꓧꓳ꓾ ꓟꓳ-ꓫꓲ ꓥ ꓟꓲ ꓟꓽ ꓧꓳ ꓥ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓣꓳ ꓗꓳ ꓡꓳ ꓠꓯꓸꓼ ꓗꓪˍ ꓟꓲ ꓧꓳꓽ ꓢꓴ ꓟꓽ ꓙꓳ ꓟꓽ ꓓ ꓟ ꓥꓳ꓿ ꓖꓳ ꓟꓽ ꓑꓶꓸ ꓓꓴ ꓣꓳ ꓘꓴ ꓜꓲ ꓞꓳ ꓠꓯꓸꓼ ꓗꓪˍ ꓟꓲ ꓟꓸ ꓢꓴ ꓥ ꓟꓲ ꓟꓲꓽ ꓙ ꓥ ꓟꓲ ꓟꓲꓽ ꓡꓳꓹ ꓢꓴ ꓥ ꓟꓲ ꓤ ꓟꓶ ꓤ ꓧꓳꓽ ꓢꓴ ꓥ ꓟꓲ ꓞꓳ ꓑ ꓤ ꓢꓴ ꓔꓯ ꓧꓳꓽ ꓢꓴ ꓥ ꓟꓲ ꓤ ꓚ ꓢꓴ ꓔꓯ ꓧꓳꓽ ꓢꓴ ꓥ ꓟꓲ ꓣꓳ ꓗꓳ ꓡꓳ ꓠꓯꓸꓼ ꓗꓪ ꓕꓲ ꓙꓳ ꓓꓻ ꓮꓸ ꓫꓵ ꓬꓲ ꓖ ꓙꓳ ꓙꓳ ꓗꓹ ꓫꓵ ꓟꓽ ꓥ ꓐꓯ ꓠꓴ ꓡꓰ ꓥꓪ ꓡꓰ ꓧꓳꓽ ꓢꓴ ꓟꓽ ꓙꓬ ꓠꓴ ꓡꓰ ꓚ ꓡꓰ ꓟꓽ ꓚ ꓔꓬ ꓬꓲ ꓡꓱ ꓤ ꓥꓪ ꓖ ꓡꓱ ꓓꓴ ꓥꓪ ꓐꓱ ꓫꓵ ꓥ ꓥ ꓫꓴꓽ ꓒꓵꓽ ꓙꓶˍ ꓐꓱ ꓫꓵ ꓞꓳ ꓤ ꓕꓱ ꓡꓱ ꓗꓹ ꓐꓷˍ꓿ ꓖꓳ ꓡꓱ ꓠꓬꓲ ꓣꓳ ꓗꓳ ꓡꓳ ꓠꓯꓸꓼ ꓗꓪˍ ꓟꓲ ꓧꓳꓽ ꓢꓴ ꓟꓽ ꓙꓳ ꓟꓽ ꓓ ꓥ꓿ ꓖꓳ ꓟ ꓑꓶꓸ ꓓꓴ ꓬꓲ-ꓢꓷ-ꓡꓰ ꓐꓴ ꓞꓳ ꓑ ꓤ ꓡꓰ 3000 ꓣꓳ ꓢꓰꓼ ꓗꓷꓳ ꓐꓯˍ꓿ ꓓꓳ ꓙꓰ ꓕꓳ ꓶ 20 ꓕꓱ ꓗꓪ ꓐꓯ ꓕꓯ ꓠꓬ ꓥꓪ ꓔꓯ ꓪꓴꓸ ꓓꓵ ꓟꓽ ꓕꓵꓼ ꓥꓪ ꓔꓯ ꓟꓽ ꓙꓳ ꓒꓵꓽ ꓢꓴ ꓔꓯ ꓠꓬ ꓡꓲ ꓜꓶ ꓢ ꓡꓲ ꓜꓶ ꓛꓲ ꓠꓴ ꓪꓽ ꓔꓯ ꓪꓽ ꓛꓴꓽ ꓚꓱꓹˍ ꓥꓳ ꓐꓯˍ꓿ ꓖꓳ ꓡꓱˍ ꓟꓲ ꓥꓪ ꓔꓯ ꓙꓳ ꓒꓵꓽ ꓥꓪ ꓔꓯ ꓪꓴꓸ ꓓꓵ ꓕꓵꓼ ꓕꓯ ꓠꓬ ꓠꓴ ꓪꓽ ꓔꓯ ꓠꓬ 1000 ꓜꓶ ꓛꓲ ꓠꓴ ꓪꓽ ꓔꓯ ꓠꓬ ꓥꓪ ꓡꓳꓸ ꓙˍ ꓥꓳ ꓐꓯˍ꓿ ꓬꓲꓼ ꓤ ꓠꓬꓲ ꓤ ꓐꓴ ꓣꓳ ꓠꓽ 200 ꓜꓶ ꓛꓲ ꓠꓽ ꓣꓳ ꓡꓰ ꓟꓽ ꓡꓯꓸ ꓟꓽ ꓠꓲꓹ ꓫꓵ 1000 ꓜꓶ ꓗꓪ ꓛꓲ ꓥ ꓮꓽ ꓐ ꓬꓲ ꓤ ꓡꓲ ꓑꓸ ꓡꓲ ꓒꓲꓼ ꓕꓲ ꓜꓶ ꓡꓰ ꓕꓲ ꓜꓶ ꓗꓪ ꓪꓴ-ꓢ ꓡꓳꓸ ꓙˍ ꓟ ꓣꓱꓽ ꓬꓯꓼ ꓫꓵꓽ ꓥꓳ ꓥ꓿ ꓖꓳ ꓟ ꓑꓶꓸ ꓓꓴ ꓕꓱ ꓗꓪ ꓬꓲ-ꓢꓷ-ꓡꓰ ꓐꓴ ꓠꓬ ꓫꓴꓻ ꓡꓰˍ ꓟ ꓢꓯꓼ ꓥ ꓟ ꓡꓰ ꓐꓰ ꓪꓴ-ꓢ ꓟꓲꓽ ꓙꓬ ꓗꓪ ꓠꓲꓹ ꓟ ꓒꓵꓽ ꓠꓲꓹ ꓟ ꓡꓱˍ ꓟ ꓬꓰ ꓓꓳ ꓡ ꓟ ꓑꓶꓸ ꓓꓴ ꓕꓲ ꓠꓬꓲ ꓗꓪ 3000 ꓣꓳ ꓢꓰꓼ ꓗꓷꓳ꓿ ꓮꓸ ꓫꓵ ꓑꓶꓸ ꓓꓴ ꓞꓳ ꓡꓰˍ ꓟ ꓢꓯꓼ ꓐꓵꓽ ꓗꓷ ꓟ ꓑꓶꓸ ꓓꓴ ꓕꓱ ꓡꓱ ꓗꓷ ꓡꓰꓳ ꓐꓯˍ ꓟ ꓬꓲ ꓪꓴꓸ ꓕꓲ ꓘꓶꓽ ꓥ ꓡꓳ꓿ ꓠꓬꓲ ꓘꓶꓻ ꓕꓲ ꓘꓶꓻ ꓧꓪꓸ ꓡꓰˍ ꓟ ꓢꓯꓼ ꓕꓱ ꓟ ꓠꓬ ꓐꓯ ꓟꓴ ꓫꓬꓹ ꓒ ꓕꓳ ꓗꓪ ꓡꓳꓸ ꓠꓬꓲ ꓡꓯ꓿ ꓐꓯ ꓟꓴ ꓫꓬꓹ ꓒ ꓕꓳ ꓶ 7 ꓕꓱ 16 ꓗꓪ ꓐꓰ 18 ꓝꓲꓸ ꓗꓪ ꓧꓶꓸ ꓕꓯ ꓵ ꓢꓯꓼ ꓕꓱ ꓗꓪ ꓕꓱ ꓡꓱ ꓐꓯˍ꓿ ꓖꓳ ꓡꓱ ꓢꓲ ꓖꓶ-ꓓꓲ-ꓬꓳ ꓡꓰ ꓟꓯꓼ 300 ꓣꓳ ꓔꓯ ꓢ ꓜꓴ ꓐꓱ ꓢꓲ ꓐꓵ ꓛꓲ ꓕꓲ ꓣꓳ ꓕꓲ ꓗꓸ ꓐꓰ ꓮꓸ ꓔꓳꓸ ꓧꓶꓹ ꓐꓰ ꓮꓸ ꓔꓳꓸ ꓧꓶꓹ ꓔꓯ ꓝꓴꓸ ꓓꓴ ꓠꓱꓸ ꓐꓬ ꓕꓲ ꓣꓳ ꓕꓲ ꓟ ꓖꓶˍ ꓡꓳ꓿ ꓖꓳ ꓡꓱ ꓢꓲ ꓗꓷ-ꓓꓲ-ꓬꓳ ꓡꓰ ꓟꓯꓼ ꓒ ꓐꓴ ꓔꓯ ꓟꓯꓼ ꓒꓱ ꓗꓪ ꓛꓲ ꓬꓰ ꓕꓯ ꓥꓪ ꓔꓯ ꓡꓳꓸ ꓔ ꓢꓲ ꓥꓪ ꓡꓰ ꓬꓰˍ ꓠꓬ ꓠꓴ ꓪꓽ ꓥ ꓟꓲ ꓖꓳ ꓡꓱ ꓬꓰ꓿ ꓥꓪ ꓠꓴꓽ ꓕꓲ ꓧꓳꓽ ꓟ ꓐꓴ ꓛꓲ ꓟꓵˍ ꓕꓯ ꓠꓴ ꓪꓽ ꓟꓲ ꓟꓯꓼ ꓒꓱ ꓚꓳ ꓡꓳ ꓡꓳ ꓗꓪ ꓐꓴ ꓛꓲ ꓟꓵ ꓢꓲ ꓬꓰ-ꓧꓳ-ꓧꓪ ꓡꓰ ꓖꓶ-ꓓꓲ-ꓬꓳ ꓐꓱ ꓶ ꓥꓳ ꓐꓰ ꓘꓴ ꓐꓯˍ ꓡꓳ꓿ ꓕꓱ ꓟ ꓠꓬ ꓕꓱ ꓡꓱ ꓥꓳ ꓬꓲꓼ ꓤ ꓠꓬꓲ ꓤ ꓐꓴ꓿ ꓮꓽ ꓠꓱ ꓕꓯ ꓐꓯ ꓟꓴ ꓫꓬꓹ ꓒ ꓦꓬꓼ ꓠꓬꓲ ꓐꓯ ꓟꓴ ꓫꓬꓹ ꓒ ꓦꓬꓼ ꓠꓬꓲ ꓐꓯˍ ꓟ ꓠꓬ ꓧꓳꓽ ꓢꓴ ꓟꓽ ꓙꓳ ꓥ꓾ ꓧꓳꓽ ꓢꓴ ꓟꓽ ꓙꓳ꓿ ꓧꓳꓽ ꓢꓴ ꓕꓲ ꓑꓹ ꓓꓳ ꓡ ꓟꓯ ꓕꓲ ꓑꓹ ꓧꓳꓽ ꓢꓴ ꓟꓽ ꓙꓳ ꓕꓱ ꓡꓱ ꓗ ꓡꓰ ꓦꓬꓼ ꓠꓬꓲ꓿ ꓮ ꓕꓯ ꓟꓸ ꓟꓲ ꓕꓱ ꓟ ꓗꓪ ꓑꓲ ꓡ ꓕꓯ ꓠꓬ ꓟ-ꓓꓲ-ꓬ ꓢꓴ ꓡꓰ ꓬꓲ ꓪꓽ ꓔꓯ ꓘꓶꓻ ꓙꓵˍ ꓟ ꓦꓬꓼ ꓠꓬꓲ ꓥ ꓐꓷ꓿ ꓬꓲ ꓪꓽ ꓔꓯ ꓠꓬ ꓫꓵꓽ ꓘꓳꓼ ꓛꓲ ꓘꓶꓻ ꓙꓵ ꓢꓲ ꓠꓲ ꓜꓽ ꓓꓴ ꓔꓯ ꓙꓱꓽ ꓤ ꓟ ꓞꓲ ꓦꓴ ꓔꓯꓹ ꓙꓰ ꓮꓸ ꓟꓬꓸ ꓟꓽ ꓞꓲ ꓬꓲ-ꓢꓷ-ꓡꓰ ꓐꓴ ꓘꓶꓻ ꓙꓵꓽˍ ꓟ ꓕꓲ ꓝꓲꓸ ꓕꓱ ꓡꓱ ꓗꓷ ꓡꓰꓳ ꓕꓱ ꓡꓱ ꓐꓯˍ꓿ ꓕꓲ ꓠꓬꓲ ꓙꓳˍ ꓠꓬ ꓪꓴ-ꓢ ꓠꓬ ꓖꓶ-ꓓꓲ-ꓬꓴ ꓔꓯ ꓘꓴ ꓡ ꓐꓷ꓿ ꓖꓶ-ꓓꓲ-ꓬꓴ ꓥꓪ ꓠꓬ ꓠꓴ ꓐꓰ ꓔꓬ ꓥꓳ꓿ ꓠꓴ ꓔꓯ ꓮ ꓡꓲ ꓥ ꓟꓲ ꓧꓳꓽ ꓢꓴ ꓬꓰ ꓝꓲˍ ꓥꓳ ꓐꓯ ꓕꓯ ꓮ ꓡꓳ ꓥꓪ ꓠꓽ ꓮ ꓡꓲ ꓐ ꓡ ꓘꓳ ꓢꓲ ꓥꓪ ꓠꓽ ꓮꓸ ꓟꓬ ꓟꓽ ꓞꓲ ꓣꓳˍ ꓟ ꓕꓲ ꓗꓪ ꓗꓪ ꓟ ꓥ ꓡꓰ ꓐꓯ ꓖꓶ ꓕꓯ ꓟꓽ ꓛꓵ ꓥꓪ ꓠꓬ ꓠꓴ ꓔꓯ ꓡꓳꓸ ꓙ ꓢꓴ ꓬꓰˍ ꓥꓳ꓿ ꓮ ꓡꓲ ꓥ ꓟꓲ ꓠꓴ ꓠꓬ ꓚꓵ ꓚꓵ ꓧꓪꓸ ꓡꓰ ꓢꓴ ꓝꓲ ꓬꓰˍ ꓥꓳ ꓐꓯ ꓕꓯ ꓣꓳꓽ ꓪꓽ ꓢꓴ ꓗꓷˍ ꓟ ꓠꓯꓸꓼ ꓗꓪ ꓐꓯ ꓓꓳ ꓡ ꓟ ꓐꓯ ꓘꓶꓽ ꓥꓳ꓿ ꓪꓴ-ꓢ ꓠꓬ ꓠꓴ ꓪꓽ ꓕꓱ ꓡꓱ ꓬꓰ ꓐꓯˍ ꓟ ꓪꓴꓸ ꓙꓴꓽ ꓕꓱ ꓡꓱ ꓪꓴ-ꓢ ꓡꓰ ꓚꓴꓽ ꓬꓰ ꓖꓶ ꓢꓲ ꓠꓲ ꓬꓲ ꓪꓽ ꓡꓰ ꓓꓳ ꓡ ꓡꓳ ꓐꓯ ꓠꓬ ꓕꓱ ꓗꓪ ꓐꓯ ꓠꓬ ꓮꓽ ꓢꓳꓸ ꓣꓳ ꓗꓷ ꓟ ꓠꓯꓸꓼ ꓗꓪ ꓡꓰ ꓐꓯ ꓐ-ꓡ-ꓟ ꓕꓱ ꓕꓲ ꓕꓶꓻ ꓔꓯ ꓕꓱ ꓗꓪ ꓮꓽ ꓢꓳꓸ ꓣꓳ ꓗꓷ ꓟ ꓠꓯꓸꓼ ꓗꓪ ꓫꓵꓽ ꓕꓱ ꓗꓪ ꓮ ꓡꓲ ꓐꓯˍ ꓐꓯ ꓕꓯ ꓠꓬ ꓐ-ꓡ-ꓟ ꓕꓱ ꓕꓲ ꓕꓶꓻ ꓝꓮꓲ ꓠꓬ ꓮꓸ ꓔꓳꓸ ꓟ ꓮꓸ ꓔꓳꓸ ꓟ ꓕꓱ ꓕꓲ ꓧꓶꓻ ꓢꓲ ꓠꓲ ꓙꓳ ꓠꓱꓸ ꓐꓬ ꓗꓪ ꓕꓱ ꓡꓱ ꓑꓱꓺ ꓗꓷ ꓓ ꓐꓱ ꓫꓵꓽ ꓕꓱ ꓟ ꓔꓯ ꓓꓵꓽ ꓙ ꓛꓲ ꓡ ꓡ ꓐꓬ ꓛꓴ ꓟ ꓔꓯ ꓓꓵꓽ ꓙ ꓛꓲ ꓡ ꓥ꓿ ꓐꓬ ꓛꓴ ꓕꓯ ꓠꓽ ꓮꓸ ꓔꓳꓸ ꓟ ꓔꓯ ꓪ ꓔꓶ ꓡ ꓟ ꓮꓸ ꓔꓳꓸ ꓟ ꓜꓽ ꓓꓽ ꓛꓬ ꓕꓲ ꓬꓲꓼ ꓐꓬ ꓛꓴ ꓝꓲ ꓐꓯ ꓙꓳ ꓐꓬ ꓬꓲ ꓘꓴ ꓟ ꓗꓪ ꓠꓱ ꓗꓷ ꓕꓯ ꓠꓽ ꓐꓬ ꓔꓴ ꓠꓽ ꓩꓴ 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 ꓕꓱ ꓡꓯ ꓫꓵ ꓟ ꓡꓰ ꓥꓳ ꓟ ꓥ꓿ ꓗꓳ ꓡꓱ ꓬꓲ ꓪꓽ ꓡꓰ ꓬꓰ ꓐꓯ ꓕꓯ ꓠꓬ ꓮꓸ ꓔꓳꓸ ꓟ ꓗꓷ ꓔꓯ ꓐ-ꓡ-ꓟ ꓗꓷ ꓕꓱ ꓕꓲ ꓕꓶꓻ ꓔꓯ ꓖꓳ ꓢ ꓡꓰ ꓬꓰ ꓬꓲ ꓪꓽ ꓠꓬ ꓕꓱ ꓗꓪ ꓢ ꓜꓴ ꓐꓱ ꓗꓷ ꓐꓯˍ ꓥ꓿ ꓢ ꓜꓴ ꓕꓱ ꓡꓱ ꓐꓱ ꓗꓷ ꓢꓲ ꓠꓲ ꓖꓳ ꓡꓱ ꓐꓰ ꓙꓽ ꓗꓷ ꓢꓲ ꓖꓳ ꓡꓱ ꓬꓰ ꓗꓷ ꓕꓯ ꓠꓬ ꓮ ꓡꓲ ꓘꓴ ꓝꓲˍ ꓥ ꓐꓯ ꓕꓯ ꓕꓱ ꓗꓪ ꓕꓱ ꓡꓱ ꓘꓴˍ ꓐꓷ ꓕꓱ ꓘꓴˍ ꓓꓴ ꓟ 20 ꓝꓲꓸ ꓗꓪ ꓐꓯ ꓕꓯ ꓠꓬ ꓠꓱꓸ ꓐꓯꓼ ꓠꓬꓲꓽ ꓜꓴ ꓟ ꓟꓲ ꓖꓳ ꓡꓱ ꓬꓰ ꓢꓲ ꓡꓯꓼ ꓶꓸ ꓗꓪ ꓠꓬ ꓮꓸ ꓔꓳꓸ ꓧꓶꓹ ꓔꓯꓹ ꓔ ꓢꓲ ꓡꓯꓼ ꓙ ꓗꓪ ꓠꓬ ꓐꓴ ꓛꓲ ꓟꓽ ꓥ ꓐ-ꓡ ꓐꓴ ꓛꓲ ꓔꓯꓹ ꓔ ꓢꓲ ꓠꓬꓲ ꓬꓲ ꓧꓳꓽ ꓧꓪꓽ ꓐꓰ ꓖꓶ ꓓꓲ ꓣꓳ ꓮꓸ ꓕꓽ ꓪꓴꓸ ꓒꓲꓹ ꓐꓰ ꓘꓴˍ ꓡꓳ ꓕꓲ꓿ ꓖꓳ ꓡꓱ ꓠꓬꓲ ꓕꓱ ꓗꓪ ꓬꓲ ꓪꓽ ꓘꓴˍ ꓟ ꓘꓴ ꓢꓯꓼ ꓕꓱ ꓟ ꓠꓬ ꓧꓪꓸ ꓡꓰˍ ꓟ ꓘꓴ ꓢꓯꓼ ꓥꓳ꓿ ꓬꓲ ꓪꓽ ꓠꓬ ꓠꓴ ꓢꓪꓸ ꓠꓬꓲ ꓟ ꓟꓯꓼ ꓒꓱ ꓗꓪ ꓙ ꓔꓷꓹ ꓓꓵꓽ ꓢꓲ ꓠꓲ ꓢ ꓦꓬꓻ ꓣꓳ ꓟ ꓠꓬ ꓐꓴ ꓛꓲ ꓟ ꓢ ꓕꓷꓹ ꓟ ꓕꓲ ꓙꓳ ꓑꓬꓸ ꓪꓴꓸ ꓗꓷ ꓠ ꓠꓽ ꓮ ꓗꓪ ꓙꓳ ꓟꓵ ꓫꓬꓼ ꓡꓰ ꓟꓽ ꓢꓷ꓾ ꓮ ꓡꓲ ꓫꓬꓼ ꓡꓰ ꓟꓽ ꓢꓷ ꓗꓷ ꓡꓰꓳ꓿ ꓮꓸ ꓫꓵ ꓐꓴ ꓓꓴ ꓢ ꓦꓬꓻ ꓣꓳ ꓢꓲ ꓬꓲ ꓚꓰ ꓕꓯ ꓬꓲ ꓪꓽ ꓔꓯ ꓟꓶꓽ ꓣꓳ ꓠꓯ ꓬꓲ ꓟꓶꓽ ꓣꓳ ꓙꓽ ꓖꓶ ꓔꓳ꓿ ꓖꓳ ꓡꓱ ꓥ ꓟꓲ ꓮ ꓡꓲ ꓐꓯˍ ꓐꓯ ꓕꓯ ꓠꓬ ꓬꓲ ꓟꓶꓽ ꓣꓳ ꓬꓰ ꓕꓯ ꓠꓬ ꓮꓽ ꓧꓪꓹ ꓥꓪ ꓠꓴꓽ ꓟꓯꓼ ꓬꓰˍ ꓟ ꓑꓶꓸ ꓓꓴ ꓥꓪ ꓠꓴꓽ ꓠꓲꓹ ꓧꓪꓸ ꓡꓰꓳ ꓫꓵꓽ꓿ ꓠꓴ ꓪꓽ ꓕꓱ ꓡꓱ ꓠꓴ ꓪꓽ ꓚꓲ ꓛꓬ ꓔꓯ ꓦ ꓡꓱ ꓐꓳ ꓢꓲ ꓥꓪ ꓬꓰˍ ꓟ ꓢꓯꓼ ꓔꓯ ꓠꓴ ꓪꓽ ꓦ ꓡꓱ ꓟꓽ ꓐꓳ꓿ ꓖꓳ ꓟ ꓑꓶꓸ ꓓꓴ ꓠꓴ ꓪꓽ ꓔꓯ ꓠꓬ ꓮ ꓡꓲ ꓐꓯ ꓠꓬꓲꓽ ꓟꓶꓽ ꓠꓬꓲꓽ ꓔꓳ ꓣꓳ ꓟꓲ ꓡꓰ ꓙꓲ ꓝꓲ ꓐꓯꓳ ꓫꓵꓽ꓿ ꓪ ꓕꓯ ꓠꓬ ꓟꓶ ꓠꓬ ꓕꓲ ꓟꓶꓽ ꓣꓳ ꓜꓰꓻ ꓡꓰꓳ꓿ ꓠꓴ ꓢꓪꓸ ꓠꓬꓲ ꓟꓽ ꓞꓳ ꓤ ꓟ ꓟꓬꓽ ꓠꓬꓲ ꓟ ꓬꓲꓼ ꓙꓰ ꓙꓳ ꓤ ꓮ ꓡꓳ ꓣꓱꓽ ꓜꓴ ꓟꓽ ꓧꓪ ꓐ ꓐꓯ ꓞꓳ ꓤ ꓚꓵ ꓐꓽ ꓢꓴ ꓠꓽ ꓮ ꓡꓲ ꓓꓵꓽ ꓙꓳ ꓢꓲ ꓥ ꓣꓳ ꓮ ꓡꓲ ꓧꓪ ꓟꓽ ꓓ ꓡꓰ ꓟꓽ ꓢꓷ ꓓꓵꓽ ꓙꓳ ꓟꓽ ꓢꓷ꓿ ꓖꓳ ꓡꓱ ꓠꓬꓲ ꓠꓬꓲꓽ ꓟꓶꓽ ꓠꓬꓲꓽ ꓔꓳ ꓣꓳ ꓪꓰ ꓙꓰ ꓕꓯ ꓠꓬ ꓕꓲ ꓟꓶꓽ ꓣꓳ ꓟꓬꓽ ꓓꓻ ꓢꓰꓽ ꓙꓳ ꓕꓰ꓿ ꓖꓳ ꓡꓱ ꓥ ꓟꓲ ꓪꓴ-ꓢ ꓡꓰ ꓐꓯ ꓠꓬ ꓖꓳ ꓟ ꓗꓷ ꓟꓬꓽ ꓜꓲ ꓡꓰꓳ ꓐꓯ ꓕꓯ ꓪꓴ-ꓢ ꓠꓬꓲ ꓡꓳ ꓗꓸ ꓕꓲ ꓟ ꓗꓪ ꓧꓳꓽ ꓙꓰ ꓐꓯ꓿ ꓡꓳ ꓗꓸ ꓗꓪ ꓮꓸ ꓙꓵ ꓓꓳ ꓝꓲˍ ꓥ꓿ ꓕꓱ ꓡꓱ ꓓꓳ ꓖꓶ ꓟꓽ ꓐꓯ꓿ ꓬꓲ ꓪꓽ ꓡꓰ ꓓꓵꓽ ꓙꓽˍ ꓟ ꓪꓴ-ꓢ ꓚꓴꓽ ꓬꓰ ꓬꓰˍ ꓟꓽ ꓘꓶꓸ ꓓꓵꓽ ꓙꓽ ꓟꓶˍ ꓥ꓿ ꓠꓴ ꓪꓽ ꓕꓱ ꓡꓱ ꓓꓳ ꓠꓬꓲ ꓡꓱ ꓓꓳ ꓕꓲ ꓠꓬꓲ ꓓꓳ ꓖꓶ ꓟꓽ ꓐꓯ꓿ ꓮꓽ ꓟ ꓓ ꓟꓳꓸ ꓐꓯ ꓮꓸ ꓙꓵ ꓓꓳ ꓔꓯ ꓝꓲ ꓖꓪ ꓢꓲ ꓐꓯ ꓕꓯ ꓕꓲ ꓐꓯ ꓟ ꓪꓴꓸ ꓑꓸ ꓡꓰ ꓫꓳ ꓢꓲ ꓙꓳ ꓗꓴꓽ ꓙ ꓗꓴ ꓮꓸ ꓠꓽ ꓡꓰ ꓮꓸ ꓠꓬꓲ ꓡꓰ ꓓꓳ ꓠꓬꓲ ꓙꓳ꓿ ꓮꓸ ꓟ ꓕꓲ ꓗ ꓔꓬ ꓝꓲ ꓮ ꓕꓲ ꓐꓱ ꓮ ꓡꓲ ꓐꓯ ꓡꓯꓼ ꓚꓳ ꓘꓳꓽ ꓗꓪ ꓕꓱ ꓡꓱ ꓐꓰ ꓚꓳ ꓢꓲ ꓕꓲ ꓐꓱ ꓓꓳ ꓪꓴꓸ ꓟ ꓕꓲ ꓐꓱ ꓔꓯ ꓓꓳ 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 ꓕꓱ ꓗꓪ ꓢ ꓦ ꓣꓳ ꓟ ꓡꓳꓽ ꓪ ꓐꓯ ꓫꓵ꓿ ꓢ ꓦ ꓣꓳ ꓟ ꓔꓯ ꓥꓪ ꓠꓲ ꓣꓱꓽ ꓢꓲ ꓠꓴ ꓪꓽ ꓔꓯ ꓧꓪꓸ ꓡꓰ ꓝꓲˍ ꓥꓳ ꓐꓰ ꓕꓱ ꓡꓱ ꓐꓯ ꓘꓶ ꓗꓸ ꓠꓯꓸ ꓠꓬ ꓮꓽ ꓢꓳ ꓐꓯˍ ꓟ ꓡꓰ ꓐꓰ ꓢ ꓦꓬꓻ ꓣꓳ ꓟ ꓟ-ꓓꓲ-ꓬ ꓟꓯꓼ ꓒꓱ ꓗꓪ ꓔꓱꓹ ꓔꓴ ꓑꓬꓸ ꓩꓴ ꓗꓷ ꓓꓽ ꓠꓽ ꓟꓵꓽ ꓓꓵ ꓓꓵ ꓗꓷ ꓓꓽ ꓠꓽ ꓮ ꓫꓬꓹ ꓚ ꓟꓽ ꓠ ꓟꓴꓽ ꓖꓶ ꓘꓶꓽ ꓡꓯ ꓚ ꓟꓽ ꓠ ꓢꓴ ꓓꓴ ꓗꓽ ꓗꓷ ꓢꓲ ꓠꓲ ꓬꓲ ꓟꓯꓼ ꓟ ꓡꓰ ꓢꓴ ꓟꓯꓼ ꓡꓰ ꓟꓳꓻ ꓢꓴ ꓟꓯꓼ ꓟ ꓡꓰ ꓬꓲ ꓟꓯꓼ ꓟ ꓡꓰ ꓑꓲꓽ ꓑꓱꓽ ꓑꓲꓽ ꓑꓱꓽ ꓖꓽ ꓗꓸ ꓧꓳ ꓖꓽ ꓓꓶꓽ ꓧꓳ ꓖꓽ ꓑꓬꓹ ꓧꓳ ꓖꓽ ꓛꓲꓹ ꓧꓳ ꓕꓽ ꓠꓬ ꓫꓵꓻ ꓢꓴ ꓟ ꓖꓪ ꓓꓳ ꓔꓷꓹ ꓘꓰꓹ ꓢꓴ ꓟ ꓖꓪ ꓓꓳ ꓬꓲ ꓟꓶ ꓗꓪ ꓛꓲ ꓓꓴ ꓖꓽ ꓢꓰꓽ ꓗꓷ ꓕꓯ ꓠꓬ ꓮ ꓟꓬ ꓫꓵꓻ ꓪ ꓔꓯ ꓕꓲ ꓢꓯꓹ ꓠꓬꓲꓽ ꓟꓶ ꓣꓳ ꓢꓰꓽ ꓗꓷꓳ ꓐꓯˍ꓿ ꓕꓱ ꓟ ꓠꓽ ꓚꓵ ꓚꓵ ꓪꓴ-ꓢ ꓬꓲ ꓪꓽ ꓠꓬꓲˍ ꓟ ꓬꓲ-ꓢꓷ-ꓡꓰ ꓐꓴ ꓢ ꓦꓬꓻ ꓣꓳ ꓐꓰ ꓘꓴ ꓢꓯꓼ ꓑꓶꓸ ꓓꓴ ꓧꓪꓸ ꓡꓰˍ ꓟ ꓘꓴ ꓢꓯꓼ ꓒꓬꓱꓼ ꓡꓳ꓿ ꓮꓸ ꓫꓵ ꓐꓴ ꓓꓴ ꓛꓳꓽ ꓙꓳ ꓢꓴ ꓔꓯˍ ꓟꓲ ꓮꓽ ꓙꓵ ꓡꓱꓸꓼ ꓕꓱ ꓡꓱ ꓢꓰꓼ ꓟꓶ ꓗꓷ ꓟ ꓥꓳ꓿ ꓕꓱ ꓟ ꓠꓬ ꓧꓪꓸ ꓡꓰˍ ꓟ ꓘꓴ ꓢꓯꓼ ꓥ ꓐꓷˍ꓿ ꓖꓳ ꓡꓱ ꓠꓬ ꓬꓲꓼ ꓤ ꓠꓬꓲ ꓤ ꓐꓴ ꓠꓬꓲꓸ ꓟꓲ ꓣꓳ ꓐꓱ ꓶ ꓡꓰ ꓘꓴ ꓢꓯꓼ ꓕꓱ ꓟ ꓮꓸ ꓫꓵ ꓥ꓿ ꓣꓳ ꓐꓱ ꓶ ꓣꓳ ꓧꓪꓸ ꓡꓰ ꓓꓴ ꓘꓴ ꓢꓯꓼ ꓕꓱ ꓟ ꓮꓸ ꓫꓵ ꓥ꓿ ꓣꓳ ꓐꓱ ꓶ ꓧꓪꓸ ꓡꓰ ꓓꓴ ꓘꓴ ꓢꓯꓼ ꓕꓱ ꓟ ꓠꓬ ꓪꓽ ꓘꓴˍ ꓟ ꓕꓱ ꓟ ꓥꓳ꓿ ꓪꓽ ꓘꓴˍ ꓟ ꓕꓱ ꓟ ꓠꓬ ꓣꓳ ꓔꓯ ꓬꓲ ꓠꓯ ꓗꓪ ꓐꓰ ꓣꓳ ꓔꓯ ꓬꓲ ꓒꓴ ꓑꓶꓸ ꓡꓰ ꓝꓲˍ꓿ ꓮ ꓟꓬ ꓟꓽ ꓞꓲ ꓘꓴˍ ꓟ ꓡꓽ ꓢꓯꓹ ꓟꓷꓽ ꓠꓷꓹ ꓟ ꓔꓯ ꓡꓰ ꓫꓵꓼ ꓮ ꓪꓴ-ꓢ ꓠꓲ ꓑꓲꓸ ꓖꓶ ꓮꓸ ꓫꓵ ꓐꓴ ꓓꓴ ꓓ-ꓠꓲꓹ-ꓡꓲ ꓪꓽ ꓘꓴˍ ꓟ ꓑꓶꓸ ꓓꓴ ꓥꓳ꓿ ꓪꓽ ꓘꓴˍ ꓟ ꓗꓪ ꓐꓰ ꓠꓻ ꓓꓴ ꓓꓻ ꓡꓰˍ꓾ ꓪꓽ ꓘꓴˍ ꓟ ꓗꓪ ꓐꓰ ꓘꓶꓻ ꓡꓶꓽ ꓓꓴ ꓮꓽ ꓟꓬꓹ ꓫꓵꓽ ꓗꓪ ꓐꓰ ꓗꓳꓸ ꓙꓰˍ꓾ ꓪꓽ ꓘꓴˍ ꓟ ꓗꓪ ꓐꓰ ꓙꓲ ꓣꓳ ꓓꓴ ꓗꓪ ꓐꓰ ꓗꓳꓸ ꓙꓰˍ ꓕꓱ ꓪꓽ ꓘꓴˍ ꓟ ꓠꓽ ꓮ ꓟꓬ ꓟꓽ ꓞꓲ ꓢꓯꓼ ꓙꓳˍ ꓟ ꓪꓴ-ꓢ ꓟꓲꓽ ꓙꓬ ꓗꓪ ꓮ ꓟꓬ ꓟꓽ ꓞꓲ ꓢꓯꓼ ꓙꓳˍ ꓟ ꓬꓲ ꓢꓯꓼ ꓕꓲ ꓟ ꓥꓳ꓿ ꓖꓳ ꓡꓱ ꓠꓬꓲ ꓣꓳ ꓔꓯ ꓥ ꓟꓲ ꓟꓽ ꓠꓽ ꓠ ꓪꓽ ꓘꓴ꓾ ꓟꓽ ꓠꓽ ꓠ ꓪꓽ ꓘꓴ ꓕꓱ ꓡꓱ ꓐꓯˍ ꓥ꓿ ꓬꓲ-ꓩꓴ-ꓢꓴ ꓕꓳ ꓶ 6 ꓕꓱ ꓗꓪ ꓡꓳꓸ ꓠꓬꓲ ꓡꓯ꓿ ꓬꓲ-ꓩꓴ-ꓢꓴ ꓕꓳ ꓶ 6 ꓕꓱ 18 ꓝꓲꓸ ꓗꓪ ꓕꓱ ꓡꓱ ꓐꓯˍ꓿ ꓮ ꓕꓯˍ ꓟꓲ ꓢꓲꓽ ꓫꓬ ꓟ ꓦ ꓠꓯꓸꓼ ꓗꓪ ꓶꓼ ꓓꓰꓽ ꓪꓽ ꓘꓴ꓿ ꓖꓳ ꓡꓱ ꓬꓰˍ ꓟ ꓗꓪ ꓮ ꓕꓯˍ ꓟꓲ ꓧꓪꓸ ꓛꓲꓽ ꓢꓲ ꓦ ꓡꓱ ꓢꓴ ꓐꓴ ꓮꓽ ꓙꓵ ꓐꓱ ꓶ ꓪꓽ ꓘꓴ꓿ ꓥꓪ ꓐꓱ ꓶ ꓥ ꓟꓲ ꓪꓽ ꓘꓴ꓿ ꓝꓮꓲ ꓕꓲ ꓝꓲꓸ ꓕꓲ ꓕꓲ-ꓢ-ꓡꓳ-ꓠꓲ-ꓬ ꓗꓪ ꓕꓲ ꓝꓲꓸ ꓵ ꓠꓲꓹ ꓫꓵˍ ꓥ꓿ ꓕꓲ ꓕꓲ-ꓢ-ꓡꓳ-ꓠꓲ-ꓬ ꓕꓳ ꓶ 5 ꓕꓱ 17 ꓝꓲꓸ꓿ ꓟꓽ ꓠꓽ ꓠ ꓪꓽ ꓘꓴ꓿ ꓮꓸ ꓫꓵ ꓗꓪˍ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥꓳ꓿ ꓖꓳ ꓡꓱ ꓠꓬꓲ ꓣꓳ ꓐꓱ ꓶ ꓧꓪꓸ ꓡꓰ ꓓꓴ ꓠꓬ ꓪꓽ ꓘꓴˍ ꓟ ꓕꓱ ꓟ ꓥꓳ꓿ ꓟꓳꓼ ꓡꓳˍ ꓟꓲ ꓢ ꓘꓳˍ ꓟꓲ ꓟꓲꓽ ꓕꓯ ꓙꓲ ꓡ ꓟꓲ ꓟꓲ ꓔꓶꓸ ꓗꓪ ꓟꓽ ꓙꓬ ꓕꓯˍ ꓟꓲ ꓟꓲ ꓠ ꓗꓷ ꓡꓰˍ ꓟꓲ ꓓꓵꓽ ꓓꓳˍ ꓟꓲ ꓠꓻ ꓤ ꓒꓲꓽ ꓤ ꓔꓳꓹ ꓜꓳꓽ ꓔꓬ ꓢꓴ ꓐꓱ ꓶ ꓑ ꓙꓽ ꓥ ꓟꓲ ꓪꓽ ꓘꓴˍ ꓟ ꓕꓱ ꓟ ꓠꓬ ꓘꓶꓸ ꓒꓵꓽˍ ꓟ ꓥꓳ꓿ ꓥ ꓣꓳ ꓧꓪꓸ ꓡꓰ ꓓꓴ ꓠꓬ ꓪꓽ ꓘꓴˍ ꓟ ꓕꓱ ꓟ ꓥ ꓐꓷ꓿ ꓠꓬꓲꓽ ꓫꓵꓽ ꓓꓵꓽ ꓫꓵꓽ ꓠꓬ ꓣꓳ ꓧꓪꓸ ꓡꓰ ꓓꓴ ꓮꓸ ꓫꓵ ꓥ꓾ ꓫꓱꓸ ꓖꓶˍ ꓟ꓾ ꓪꓴ-ꓢ ꓔꓯ ꓫꓱꓸ ꓖꓶˍ ꓟ꓿ ꓮ ꓕꓯ ꓕꓽ ꓣꓳ ꓢꓷꓸˍ ꓟ ꓡꓰ ꓐꓰ ꓪꓴ-ꓢ ꓔꓯ ꓫꓱꓸ ꓖꓶ ꓟꓴꓽ ꓖꓪꓽ ꓖꓪ ꓕꓯ ꓠꓬ ꓛꓬꓼ ꓟꓵꓽ ꓥ ꓟꓲ ꓓꓵˍ ꓡꓳ ꓕꓱ ꓡꓱ ꓐꓯˍ꓿ ꓖꓳ ꓡꓱ ꓠꓬꓲ ꓪꓽ ꓠꓬꓲˍ ꓟ ꓪꓴ-ꓢ ꓕꓲ ꓣꓳ ꓔꓯ ꓣꓳ ꓠꓲ ꓕꓱ ꓡꓱ ꓐꓰ ꓪꓴ-ꓢ ꓔꓯ ꓫꓱꓸ ꓖꓶ ꓢꓯꓼ ꓕꓲ ꓟ ꓠꓬ ꓟꓴꓽ ꓗꓪ ꓡꓰ ꓗꓹ ꓛꓲ ꓣꓳ ꓫꓵꓽ ꓟꓽ ꓥ ꓐꓷ꓿ ꓟꓲ ꓠꓯ ꓗꓪ ꓛꓲ ꓓꓵ ꓡꓰ ꓗꓪ ꓛꓲˍ ꓟꓲ ꓪꓽ ꓠꓬꓲˍ ꓟ ꓢꓯꓼ ꓕꓲ ꓟ ꓥ ꓐꓷ꓿ ꓗꓳ ꓡ ꓡ ꓟ ꓮꓽ ꓟꓬꓹ ꓘꓳ ꓕꓯ ꓗꓷ ꓟꓽ ꓔꓯ ꓢꓲ ꓦ ꓡꓱ ꓢꓴ ꓔꓯ ꓮꓽ ꓘꓶꓸ ꓘꓶꓻ ꓙꓲˍ ꓟ ꓦꓲ ꓠꓯꓸꓼ ꓗꓪ ꓦ ꓡꓱ ꓢꓴ ꓔꓯ ꓐꓱ ꓓꓴꓽ ꓗꓪ ꓐꓯ ꓖꓴ ꓟꓽ ꓔ ꓕꓲ ꓒꓵꓹ ꓐꓱ ꓗꓷ ꓙꓰ ꓕꓰ ꓐꓱ ꓘꓶꓽ ꓠꓬ ꓦ ꓡꓱ ꓢꓴ ꓠꓬ ꓡꓰ ꓬꓲ ꓪꓽ ꓠꓲꓹ ꓟ ꓟꓽ ꓐꓬ ꓡꓰ꓿ ꓖꓳ ꓡꓱ ꓠꓬꓲ ꓣꓳ ꓕꓱ ꓡꓱ ꓟꓽ ꓥ꓿ ꓟꓴꓽ ꓖꓪ ꓖꓪ ꓡꓯ ꓐꓯ ꓓꓴ ꓟꓴꓽ ꓖꓪ ꓟ ꓫꓵꓽ ꓫꓵꓽ ꓖꓪ ꓓ ꓗꓪ ꓟꓯꓼ ꓒ ꓟ ꓡꓰ ꓑ ꓙꓽ ꓞꓳ ꓟꓯꓹ ꓕꓲ ꓜꓴ ꓐꓱ ꓔ ꓟ ꓬꓲ ꓢꓯꓼ ꓑ ꓙꓽ ꓐꓱ ꓠꓯ꓿ ꓔꓱ ꓗꓪ ꓙꓳ ꓠꓬꓲ ꓪꓴ-ꓢ ꓔꓯ ꓫꓱꓸ ꓖꓶ ꓖꓳ ꓡꓱ ꓟꓲ ꓑ ꓙꓽ ꓟ ꓠꓬꓲ ꓞꓳ ꓟꓯꓹ ꓢꓯꓼ ꓑ ꓙꓽ꓿ ꓞꓳ ꓟꓯꓹ ꓕꓲ ꓜꓴ ꓟ ꓫꓵꓽ ꓓꓴ ꓡꓳ ꓕ ꓐꓯ ꓢꓲ ꓮ ꓟꓲ ꓩꓴ ꓗꓷꓳ ꓐꓯ꓿ ꓫꓱꓸ ꓖꓶ ꓟꓴꓽ ꓖꓪ ꓖꓪ ꓟ ꓗꓪ ꓐꓰ ꓕꓱ ꓡꓱ ꓐꓰ ꓑꓶꓸ ꓡꓰ ꓟ ꓙꓳ꓿ ꓝꓲ ꓓꓴ ꓒꓲ-ꓕꓱ ꓐꓰ ꓫꓵꓻ ꓡ ꓐꓴ ꓥ ꓟꓲ ꓐꓱ ꓓꓴꓽ ꓗꓪ ꓔꓬ ꓕꓯ ꓬꓲ ꓪꓽ ꓫꓵꓽ ꓬꓰ꓾ ꓬꓲ ꓪꓽ ꓠꓬꓲ ꓪꓴ-ꓢ ꓔꓯ ꓫꓱꓸ ꓖꓶ ꓠꓬꓲ ꓪꓽ ꓘꓴ ꓡꓳ꓿ ꓖꓳ ꓡꓱ ꓠꓬꓲ ꓐꓱ ꓓꓴꓽ ꓥ ꓟꓲ ꓒꓴ ꓡꓰ ꓐꓱ ꓓꓴꓽ ꓙꓲ-ꓢꓴ ꓥ ꓟꓲ ꓪꓴ-ꓢ ꓔꓯ ꓦ ꓡꓱ ꓡ꓿ ꓖꓳ ꓡꓱ ꓠꓬꓲ ꓪꓴ-ꓢ ꓔꓯ ꓫꓱꓸ ꓖꓶ ꓟ ꓠꓬꓲ ꓣꓳ ꓗꓳ ꓡꓳ ꓠꓯꓸꓼ ꓗꓪ ꓟꓽ ꓬꓰ ꓟꓽ ꓓ꓿ ꓠꓬꓲ ꓟꓲ ꓣꓳ ꓗꓳ ꓡꓳ ꓠꓯꓸꓼ ꓗꓪ ꓛꓲ ꓐꓶ ꓛꓲ ꓐ ꓡ ꓢꓴ꓾ ꓟꓴꓽ ꓖꓪ ꓖꓪ ꓐ ꓡ ꓢꓴ ꓥ꓾ ꓢꓯꓼ ꓙꓵꓻ ꓢꓴ꓾ ꓔꓯ ꓐꓬꓱꓽ ꓔꓶ ꓗꓴꓸ ꓢꓴ꓾ ꓗꓪ ꓬꓰ ꓖꓪ ꓢꓴ꓾ ꓢꓯꓼ ꓕꓲ ꓢꓯꓼ ꓠꓬꓲꓽ ꓖꓪ ꓢꓴ ꓣꓳ ꓗꓳ ꓡꓳ ꓠꓯꓸꓼ ꓗꓪ ꓘꓶꓻ ꓙꓳ꓿ ꓮ ꓠꓱ ꓞꓳ ꓟꓲꓽ ꓦꓬꓼ ꓠꓬꓲ ꓗꓪ ꓠꓬ ꓟꓴꓽ ꓖꓪ ꓖꓪ ꓟ ꓠꓬ ꓮꓸ ꓔꓳꓸ ꓡꓰ ꓠꓬꓲ ꓟꓲꓽ ꓦꓬꓼ ꓠꓬꓲ ꓮ ꓡꓲ ꓟꓽ ꓙꓳ ꓢꓲ ꓖꓳ ꓡꓱ ꓟ ꓘꓪꓽ ꓙꓳ ꓟꓬ ꓤꓲ ꓠꓴ ꓖꓪ ꓟ ꓖꓪ ꓟ ꓓꓳꓹ ꓟ ꓟꓴꓽ ꓖꓪ ꓠꓬ ꓒꓬꓽ ꓮꓽ ꓙꓵ ꓡꓱꓸꓼ ꓬꓲ ꓪꓽ ꓠꓬ ꓪꓴꓸ ꓠꓶꓸ ꓘꓴꓽ ꓗꓪ ꓚꓵꓸ ꓔ ꓫꓵꓽ ꓟꓴꓽ ꓖꓪ ꓕꓲ ꓚꓱꓹ ꓡꓰ ꓕꓲ ꓚꓱꓹ ꓖꓳ ꓟ ꓑꓶꓸ ꓓꓴ ꓪꓴ-ꓢ ꓔꓯ ꓫꓱꓸ ꓖꓶˍ ꓟ ꓠꓬ ꓮ ꓟꓬ ꓟꓽ ꓞꓲ ꓒꓵꓽˍ ꓟ ꓥꓳ꓿ ꓝꓮꓲ ꓕꓲ ꓫꓵꓽ ꓣꓳ ꓧꓪꓸ ꓡꓰ ꓓꓴ ꓠꓬ ꓮꓸ ꓫꓵ ꓥ꓿ ꓬꓲ-ꓩꓴ-ꓢꓳ ꓕꓳ ꓶ 6 ꓕꓱ 17 ꓝꓲꓸ ꓗꓪ ꓕꓱ ꓡꓱ ꓐꓯˍ꓿ ꓝꓮꓲ ꓠꓬ ꓢꓯꓼ ꓟꓬ ꓝꓸ ꓟ ꓪꓴꓸ ꓛꓳꓽ ꓘꓳꓹ ꓔ ꓢꓲ ꓢꓲꓽ ꓫꓬ ꓟ ꓦ ꓮꓸ ꓕꓽ ꓪꓴꓸ ꓒꓲꓹ ꓓꓱꓽ ꓔ꓿ ꓮꓸ ꓕꓽ ꓪꓴꓸ ꓒꓲꓹ ꓕꓱ ꓟ ꓠꓬ ꓪꓴ-ꓢ ꓐꓯ ꓘꓶꓽ ꓥ ꓡꓳ꓿ ꓣꓳ ꓧꓪꓸ ꓡꓰ ꓓꓴ ꓕꓱ ꓟ ꓠꓬ ꓪꓴ-ꓢ ꓐꓯ ꓘꓶꓽ ꓥ ꓙꓳ꓿ ꓣꓳ ꓙ ꓖꓴ ꓗꓪ ꓡꓯꓸ ꓖꓶ ꓓꓴ ꓠꓬꓲ ꓟꓳꓻ ꓓꓴ ꓥ꓿ ꓣꓳ ꓔꓯ ꓔꓱꓹ ꓡꓰ ꓝꓲ ꓠꓹ ꓟ ꓐꓱ ꓪꓴ-ꓢ ꓐꓯ ꓘꓶꓽ ꓥ꓿ ꓣꓳ ꓝꓴꓲ ꓔꓯ ꓛꓴ ꓫꓬꓼ ꓡꓰ ꓠꓹ ꓟ ꓐꓱ ꓪꓴ-ꓢ ꓬꓲ ꓐꓯ ꓘꓶꓽ ꓥ ꓕꓱ ꓡꓱ ꓐꓯˍ꓿ ꓖꓳ ꓡꓱ ꓠꓬꓲ ꓪꓴ-ꓢ ꓬꓲ ꓐꓯ ꓘꓶꓽ ꓕꓱ ꓟ ꓣꓳ ꓠꓯꓸꓼ ꓗꓪ ꓙꓳ ꓠ ꓗꓹ꓿ ꓮ ꓡꓲ ꓐꓯ ꓠꓬ ꓕꓱ ꓗꓪ ꓐꓯ ꓠꓬ ꓟꓸ ꓟꓲ ꓕꓱ ꓟ ꓠꓯꓸꓼ ꓗꓪ ꓠꓬ ꓛꓳꓽ ꓙꓳ ꓢꓴ ꓢ-ꓓꓰ ꓔꓯ ꓓꓶꓽ ꓡꓯꓽ ꓘꓳ ꓟ ꓟꓸ ꓟꓲ ꓥ ꓢꓲ ꓠꓲ ꓠꓴ ꓪꓽ ꓧꓪꓸ ꓡꓰ ꓓꓴ ꓕꓱ ꓟ ꓠꓬ ꓢꓲꓽ ꓫꓬ ꓟ ꓦ ꓕꓽ ꓟꓶ ꓛꓴ ꓥ ꓥ꓿ ꓕꓱ ꓟ ꓠꓬ ꓪꓴ-ꓢ ꓬꓲ ꓐꓯ ꓘꓶꓽ ꓥ ꓕꓱ ꓡꓱ ꓐꓯˍ꓿ ꓖꓳ ꓡꓱ ꓠꓬꓲ ꓣꓳ ꓧꓪꓸ ꓡꓰ ꓓꓴ ꓠꓬ ꓪꓴ-ꓢ ꓐꓯ ꓘꓶꓽ ꓕꓱ ꓟ ꓗꓪ ꓐꓰ ꓥ ꓢꓲ ꓣꓳ ꓚꓲ ꓛꓬ ꓟꓲ ꓧꓪꓸ ꓡꓰ ꓓꓴ ꓥ ꓢꓲ ꓢ-ꓓꓯ ꓔꓯ ꓟꓲ ꓧꓪꓸ ꓡꓰ ꓓꓴ ꓕꓱ ꓟ ꓠꓬ ꓪꓴ-ꓢ ꓬꓲ ꓐꓯ ꓘꓶꓽ ꓕꓱ ꓟ ꓥꓳ꓿ ꓥ ꓖꓳ ꓟ ꓑꓶꓸ ꓓꓴ ꓠꓬꓲꓸ ꓟꓲ ꓣꓳ ꓦꓬꓼ ꓠꓬꓲ ꓗꓪ ꓕꓲ ꓗ ꓕꓲ ꓧꓪꓹ ꓕꓱ ꓡꓱ ꓗꓷ ꓡꓰ꓿ ꓪꓴ-ꓢ ꓬꓲ ꓐꓯ ꓘꓶꓽ ꓕꓱ ꓟ ꓠꓬ ꓬꓴ-ꓔ ꓢꓲ ꓢ-ꓓꓯ ꓔꓯ ꓓꓶꓽ ꓡꓯꓽ ꓘꓳ ꓟ ꓟꓽ ꓥ꓿ ꓣꓳ ꓢꓴ ꓣꓳ ꓖꓽ ꓗꓸ ꓧꓳ ꓟꓸ ꓟꓲ ꓝꓲꓸ ꓟ ꓕꓲ ꓝꓲꓸ ꓟ ꓣꓳ꓾ ꓠꓴ ꓕꓲ ꓝꓲꓸ ꓟ ꓣꓳ ꓖꓽ ꓥ ꓧꓳ ꓖꓽ ꓗꓸ ꓧꓳ꓿ ꓪꓴ-ꓢ ꓐꓯ ꓘꓶ ꓟꓯ ꓣꓱꓽ ꓢꓴ ꓕꓱ ꓡꓱ ꓕꓽ ꓗꓸ ꓧꓳ ꓐꓱ ꓶ꓿ ꓣꓳ ꓠꓬ ꓪꓴ-ꓢ ꓐꓯ ꓘꓶ ꓠꓬ ꓐꓯ ꓘꓶ ꓙꓳ ꓟ ꓡꓰ ꓖꓪ ꓠꓽ ꓖꓪ ꓙꓱ ꓧꓳ ꓛꓲ ꓥꓳ꓿ ꓖꓳ ꓡꓱ ꓥꓪ ꓠꓬ ꓕꓲ ꓢꓲ ꓙꓽ ꓜꓲꓼ ꓥ꓾ ꓥ ꓕꓲ ꓢꓲ ꓙꓽ ꓜꓲꓼ ꓥ꓾ ꓕꓲ ꓡꓰ ꓢꓲ ꓥ꓾ ꓖꓳ ꓡꓰ ꓢꓲ ꓥ꓾ ꓕꓲ ꓟ ꓢꓲ ꓥ꓾ ꓖꓳ ꓟ ꓢꓲ ꓥ꓾ ꓪꓴ-ꓢ ꓐꓯ ꓘꓶ ꓟ ꓠꓯ ꓣꓳ ꓢꓲ ꓠꓲ ꓣꓳ ꓢꓴ ꓣꓳ ꓢꓴ ꓖꓽ ꓗꓸ ꓧꓳ ꓕꓯ ꓠꓬ ꓕꓱ ꓟ ꓠꓯ ꓜꓳꓽ ꓡ ꓚꓱꓹ ꓠꓽ ꓟ ꓥ꓿ ꓖꓳ ꓡꓱ ꓠꓬꓲ ꓪꓴ-ꓢ ꓐꓯ ꓘꓶ ꓑꓶꓸ ꓓꓴ ꓣꓱꓽ ꓠꓬ ꓕꓽ ꓗꓸ ꓧꓳ꓿ ꓣꓳ ꓗꓸ ꓠ ꓗꓹ ꓟ ꓠꓬ ꓠꓲꓽ ꓪ ꓔꓲ ꓢ-ꓓꓯ ꓔꓯ ꓗꓸ ꓡꓯꓽ ꓘꓳ ꓠ ꓔ꓿ ꓖꓳ ꓟ ꓑꓶꓸ ꓓꓴ ꓣꓳ ꓧꓪꓸ ꓡꓰ ꓓꓴ ꓕꓱ ꓟ ꓠꓬ ꓪꓴ-ꓢ ꓬꓲ ꓐꓯ ꓘꓶ ꓥꓳ꓿ ꓝꓮꓲ ꓣꓳ ꓧꓪꓸ ꓡꓰ ꓓꓴ ꓝꓮꓲ ꓕꓲ ꓟ ꓙꓳˍ ꓢꓰꓽ꓿ ꓕꓱ ꓟ ꓠꓬ ꓮꓸ ꓫꓵ ꓥ꓾ ꓕꓲ ꓣꓳ ꓦ ꓕꓳ ꓶ 5 ꓕꓱ 4 ꓝꓲ꓾ ꓕꓲ ꓣꓳ ꓦ ꓕꓳ ꓶ 5 ꓕꓱ 4 ꓝꓲ ꓗꓪ ꓕꓱ ꓗꓪ ꓣꓳ ꓧꓪꓸ ꓡꓰ ꓓꓴ ꓝꓮꓲ ꓕꓲ ꓟ ꓙꓳˍ ꓢꓰꓽ꓿ ꓮ ꓡꓲ ꓐꓯ ꓠꓬ ꓪꓴ-ꓢ ꓤ ꓠꓱ ꓮꓽ ꓟ ꓥ ꓟꓲ ꓟꓲ ꓠꓯ ꓔꓯ ꓧꓪꓸ ꓡꓰ ꓢꓲ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ꓿ ꓕꓲ ꓣꓳ ꓔꓯ ꓧꓪꓸ ꓡꓰ ꓓꓴ ꓟ ꓕꓲ ꓚꓱꓹ ꓮꓽ ꓖꓶ ꓔꓳ ꓫꓵꓽ ꓟ ꓥ ꓟ ꓚꓴ ꓒꓯꓹ ꓐꓴ꓿ ꓣꓳ ꓔꓯ ꓮ ꓕꓽ ꓕꓲ ꓛꓲ ꓮꓽ ꓖꓶ ꓔꓳ ꓫꓵꓽ ꓟ ꓥ꓿ ꓪꓴ-ꓢ ꓠꓲ ꓕꓲ ꓮ ꓡꓲ ꓐꓯ ꓪꓽ ꓘꓴ ꓠꓹ ꓟ ꓖꓶ ꓮ ꓕꓽ ꓕꓲ ꓛꓲ ꓖꓶ ꓔ ꓐꓷ꓾ ꓮ ꓡꓲ ꓫꓱꓸ ꓖꓶ ꓠꓹ ꓟ ꓖꓶ ꓮ ꓕꓽ ꓕꓲ ꓛꓲ ꓖꓶ ꓔ ꓐꓷ ꓔꓯꓹ ꓔꓯꓹ ꓖꓴ ꓟꓽ ꓓ ꓥ꓿ ꓥ ꓠꓬ ꓪꓽ ꓘꓴ ꓠꓹ ꓟ ꓖꓶ ꓮ ꓕꓽ ꓕꓲ ꓟ ꓐꓷ ꓔꓱ ꓗꓪ ꓡꓰ ꓓꓱꓼ ꓗꓹ ꓓꓰ ꓖꓼ ꓔꓱ ꓗꓪ ꓡꓰ ꓜꓲꓽ ꓝꓲ ꓮ ꓠꓹ ꓥꓪ ꓛꓳꓽ ꓮ ꓕꓽ ꓟ ꓕꓱ ꓟ ꓓꓱꓼ ꓐꓯ ꓓꓱꓼ ꓓꓱꓼ ꓖꓴ ꓟꓽ ꓓ꓿ ꓕꓲ ꓛꓳꓽ ꓙꓳ ꓕꓲ ꓛꓲ ꓓꓰ ꓖꓼ ꓔꓱ ꓗꓪ ꓣꓳ ꓕꓲ ꓛꓲ ꓓꓰ ꓖꓼ ꓪꓴ-ꓢ ꓠꓽ ꓣꓳ ꓔꓯ ꓧꓪꓸ ꓡꓰ ꓚꓱꓹ ꓟꓬ ꓖꓶ ꓔ ꓐꓷ ꓡꓯ꓿ ꓥ ꓧꓪꓸ ꓡꓰ ꓚꓱꓹ ꓟꓬ ꓖꓶ ꓔ ꓐꓷ ꓥ꓿ ꓖꓳ ꓟ ꓑꓶꓸ ꓓꓴ ꓕꓱ ꓗꓪ ꓣꓳ ꓔꓯ ꓐꓯ ꓖꓶ ꓡ ꓟ ꓠꓬ ꓣꓳ ꓪꓴ-ꓢ ꓤ ꓠꓱ ꓠꓬ ꓟꓲ ꓠꓯ ꓔꓯ ꓧꓪꓸ ꓡꓰ ꓢꓲ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ ꓕꓱ ꓡꓱ ꓐꓯˍ꓿ ꓖꓳ ꓡꓱ ꓠꓬꓲ ꓮꓸ ꓫꓵ ꓗꓪ ꓟꓲ ꓓꓵꓽ ꓙ ꓟꓬ ꓟ ꓡꓰ ꓕꓽ ꓬꓰ꓿ ꓖꓳ ꓡꓱ ꓠꓬꓲ ꓪꓽ ꓘꓴˍ ꓟꓲ ꓣꓳ ꓠꓬ ꓮ ꓡꓲ ꓥ ꓟꓲ ꓪꓴ-ꓢ ꓖꓶ ꓡ ꓥꓳ ꓐꓯˍ ꓟ ꓣꓳ ꓕꓱ ꓡꓱ ꓙꓵꓻ ꓠ ꓗꓹ꓿ ꓟꓬꓱꓽ ꓬꓲˍ ꓟꓲ ꓕꓱ ꓡꓱ ꓥꓳ꓿ ꓟꓽ ꓒꓬꓱꓼ ꓡ ꓐꓯ ꓐꓰ ꓕꓱ ꓡꓱ ꓓꓵꓽ ꓙ ꓓꓴ ꓟ ꓥ꓿ ꓧꓶꓸ ꓕꓯ ꓕꓽ ꓞꓳ ꓡꓯꓸ ꓕꓲ ꓜꓴ ꓟ ꓮ ꓡꓲ ꓐꓯ ꓓꓯꓹ ꓢꓲ ꓬꓰˍ ꓟ ꓗꓪ ꓛꓲ ꓛꓲˍ ꓟ ꓔꓯ ꓫꓵꓽ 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 ꓗꓪ ꓛꓲ ꓛꓲ ꓠꓬ ꓣꓳ ꓛꓲ ꓐꓴ ꓟ ꓔꓶ ꓔꓶ ꓛꓲ ꓢꓲ ꓮ ꓕꓯ ꓕꓲ ꓠꓬꓲ ꓙꓳˍ ꓠꓬ ꓟꓲꓽ ꓙ ꓒ ꓕꓲ ꓣꓳ ꓕꓱ ꓡꓱ ꓐꓯˍ ꓙꓳ꓿ ꓣꓳ ꓘꓹ ꓗꓪ ꓖꓶ ꓞꓳ ꓡꓯꓸ ꓜꓴ ꓟ ꓡꓰ ꓡꓰ ꓬꓲꓼ ꓟꓶ ꓟꓽ ꓙ꓿ ꓕꓲ ꓠꓬꓲ ꓕꓲ ꓠꓬꓲ ꓛꓬꓻ ꓐꓶ ꓛꓰ ꓕꓲ ꓠꓬꓲ ꓕꓲ ꓠꓬꓲ ꓕꓲ ꓢꓴ ꓓꓴ ꓗꓷ ꓡꓰ ꓪ ꓪꓽ ꓘꓴ ꓡꓯ ꓡꓱ ꓐꓯˍ ꓙꓳ꓿ ꓮ ꓕꓯ ꓠꓬ ꓟꓲꓽ ꓙ ꓒ ꓝꓮꓲ ꓕꓲ ꓣꓳ ꓡꓰ ꓐꓯˍ꓾ ꓥꓪ ꓠꓽ ꓪꓽ ꓘꓴ ꓮꓸ ꓫꓵ ꓒꓬꓱꓼ ꓡ ꓓꓴ ꓟꓽ ꓓꓵꓽ ꓙꓽ ꓐꓯˍ ꓙꓳ꓿ ꓪꓴꓸ ꓡꓱ ꓫꓬꓹ ꓡꓰ ꓒꓬꓱꓼ ꓡ꓿ ꓪꓽ ꓘꓴˍ ꓟ ꓗꓪ ꓒꓬꓱꓼ ꓡ ꓟ ꓠꓽ ꓟꓬ ꓟꓽ ꓞꓲ ꓓꓵꓽ ꓙꓽ ꓟꓶˍ꓿ ꓥꓪ ꓜꓲ ꓠꓯꓸꓼ ꓗꓪ ꓟꓲ ꓪꓽ ꓘꓴ ꓢꓲ ꓪꓴ-ꓢ ꓗꓪ ꓐꓰ ꓚꓬꓴ ꓙ ꓡ ꓟ ꓬꓰ ꓙ ꓡ ꓟ ꓔ ꓙ ꓡ ꓟ ꓪꓴ-ꓢ ꓗꓪ ꓐꓰ ꓚꓱꓹ ꓟꓳꓸ ꓖꓶ ꓡ ꓟ ꓥꓪ ꓜꓲ ꓠꓯꓸꓼ ꓗꓪ ꓟꓲ ꓐꓳˍ ꓟꓲ ꓐꓳ ꓖꓳ ꓟꓽ ꓓ꓿ ꓠꓴ ꓪꓽ ꓕꓱ ꓡꓱ ꓕꓱ ꓠꓯꓸꓼ ꓗꓪ ꓟꓲ ꓪꓴ-ꓢ ꓚꓬꓴ ꓙ ꓡ ꓟ ꓕꓱ ꓡꓱ ꓙꓳˍ ꓥꓳ꓿ ꓖꓳ ꓡꓱ ꓠꓬꓲ ꓣꓳ ꓮꓸ ꓫꓵ ꓥ ꓟꓲ ꓙꓵꓻ ꓠꓲꓹ ꓗꓪ ꓐꓰ ꓬꓰ ꓪ ꓡꓰ ꓝꓲ ꓡꓯ꓿ ꓖꓳ ꓡꓱ ꓠꓬꓲ ꓣꓳ ꓜꓲ ꓗꓪ ꓧꓪꓸ ꓡꓰ ꓚꓱꓹ ꓥ ꓪ꓿ ꓖꓳ ꓡꓱ ꓠꓬꓲ ꓟꓲ ꓣꓳ ꓟꓸ ꓟꓲ ꓓꓴ ꓓꓴ ꓤ ꓢꓳ ꓗꓷˍ ꓟ ꓠꓬ ꓮ ꓠꓱ ꓬꓲ-ꓢꓷ-ꓡꓰ ꓐꓴ ꓠꓬ ཚོགས་ལས་ꓟ་ꓘꓴ་ꓢꓯꓼ ꓐꓵ་ꓢꓯꓼ ꓕꓱ ꓡꓱ ꓗꓷ ꓡꓰ ꓟ ꓑꓶꓸ ꓓꓴ ꓪꓴ-ꓢ ꓔꓯ ꓮꓽ ꓟꓲ ꓗ ꓗꓴ ꓔꓶ ꓖꓶꓳ꓿ ꓪꓴ-ꓢ ꓔꓯ ꓮꓽ ꓟꓲ ꓟꓽ ꓥ ꓠꓱꓸ ꓐꓯꓼ ꓢꓴ ꓔꓯ ꓣꓱꓽ ꓙ ꓗꓷ ꓟ ꓑꓶꓸ ꓓꓴ ꓕꓲ ꓠꓬꓲ ꓗꓪ ꓡꓰ 3000 ꓣꓳ ꓕꓱ ꓡꓱ ꓫꓵꓽ ꓓꓴ ꓟ ꓥꓳ꓿ ꓖꓳ ꓡꓱ ꓠꓬꓲ ꓕꓱ ꓡꓱ ꓫꓵꓽ ꓟꓲ ꓠꓯ ꓚꓱꓹ ꓠꓬ ཚོགས་ལས་ꓟ་ꓘꓴ ꓢꓯꓼ ꓥ ꓐꓯ ꓫꓵꓽ ꓟꓲ ꓠꓯ ꓚꓱꓹ ꓟꓲ ꓠꓯ ꓡꓰ ꓟꓲ ꓠꓯ ꓗꓹ ꓛꓲ ꓓꓴ ꓠꓬ ꓣꓳ ꓐꓱ ཚོགས་ལས་ꓚꓱꓹ ꓥ꓿ ꓖꓳ ꓡꓱ ꓠꓬꓲ ꓠꓬ ཚོགས་ལས་ꓚꓱꓹ ꓗꓪ ꓙꓰ ꓔꓬ ꓢꓴ ꓟꓽ ꓥ꓿ ꓖꓶ ꓓꓱ ꓣꓳ ꓠꓬ ꓧꓪꓸ ꓡꓰ ꓟ ꓪꓴ-ꓢ ꓗꓪ ꓐꓰ ꓬꓲ ꓔꓯ ꓔ ꓙ ꓢꓲ ꓠꓲ ꓐꓴ ꓛꓲ ꓟꓵ ꓢꓯꓼ ꓑꓶꓸ ꓓꓴ ꓮꓸ ꓔꓳꓸ ꓧꓶꓹ ꓑꓶꓸ ꓓꓴ ꓠꓱꓸ ꓐꓲ ꓑꓶꓸ ꓓꓴ ꓕꓲ ꓫꓵꓽ ꓔ ꓓꓴ ꓠꓲ ꓐꓴ ꓛꓲ ꓟ ꓟꓵꓽ ꓓꓵ ꓓꓵ ꓟꓵ ꓩꓴ ꓡ ꓕꓯ ꓠꓬ ꓛꓳꓽ ꓙꓳ ꓢꓴ ꓡꓰ ꓮꓽ ꓙꓵ ꓞꓳ ꓡꓰꓳ꓿ ꓬꓲ ꓓꓻ ꓬꓲ ꓢꓴ ꓡꓰ ꓗꓸ ꓢꓰꓼ ꓡꓯꓽ ꓘꓳ ꓢꓲ ꓕꓱ ꓡꓱ ꓟꓶꓽ ꓡꓰ ꓖꓴ ꓗꓪ ꓟꓸ ꓓꓲ ꓡ ꓞꓳ ꓞꓳ ꓡꓰꓳ꓿ ꓖꓶ ꓓꓰ ꓣꓳ ꓟꓯꓼ ꓧꓪ ꓡꓰ ꓟ ꓥꓳ꓿ ꓟꓯꓼ ꓟꓬꓽ ꓑꓶꓸ ꓓꓴ ꓟꓽ ꓥ꓾ ꓪꓴ-ꓢ ꓬꓲꓼ ꓙ ꓟ ꓑꓶꓸ ꓓꓴ ꓥꓳ꓿ ꓖꓳ ꓡꓱ ꓠꓬꓲ ꓣꓳ ꓟꓲ ꓠꓯ ꓗꓪ ꓢꓲ ꓔꓯ ꓣꓳ ꓥ ꓟꓲ ꓣꓳ ꓔꓯ ꓟꓲ ꓪꓴ-ꓢ ꓡꓰ ꓣꓳ ꓔꓯ ꓧꓪꓸ ꓡꓰ ꓝꓲ ꓠꓲꓹ ꓫꓵˍ꓿ ꓧꓪꓸ ꓡꓰ ꓕꓯ ꓧꓪꓸ ꓡꓰ ꓚꓱꓹ ꓕꓱ ꓟ ꓪꓴ-ꓢ ꓡꓰ ꓙꓽ ꓖꓶ ꓔ꓿ ꓪꓽ ꓘꓴ ꓐꓯˍ ꓥ꓾ ꓫꓱꓸ ꓖꓶ ꓐꓯˍ ꓥ꓾ ꓝꓮꓲ ꓠꓬꓲ ꓮꓸ ꓫꓵ ꓐꓯˍ ꓪꓴ-ꓢ ꓟꓯꓼ ꓶ ꓖꓪꓽ ꓐꓯˍ ꓥ꓿ ꓝꓮꓲ ꓠꓬꓲ ꓙꓵꓻ ꓠꓲꓹ ꓙꓳ ꓣꓳ ꓔꓯ ꓮꓽ ꓟꓲ ꓕꓱ ꓡꓱ ꓐꓯˍ꓿ ꓖꓳ ꓟ ꓑꓶꓸ ꓓꓴ ꓣꓳ ꓔꓯ ꓮꓽ ꓟꓬꓹ ꓚꓱ ꓧꓪꓸ ꓡꓰ ꓠꓹ ꓟ ꓪꓴ-ꓢ ꓡꓰ ꓙꓽ ꓖꓶ ꓔ ꓟ ꓑꓶꓸ ꓓꓴ ꓬꓲꓼ ꓤ ꓠꓬꓲ ꓤ ꓐꓴ ꓕꓱ ꓟ ꓙꓲ ꓣꓳ ꓕꓲ ꓧꓶꓹ ꓚꓬ ꓣꓳ ꓢꓲ ꓣꓱꓽ ꓐꓯ ꓠꓬ ꓪꓽ ꓜꓲ ꓧꓪꓸ ꓡꓰ ꓚꓱꓹ ꓥ꓿ ꓖꓳ ꓡꓱ ꓠꓬꓲ ꓧꓪꓸ ꓡꓰ ꓠꓬ ꓢ ꓖꓪ ꓗꓪ ꓛꓲ ꓕꓲ ꓞꓲꓼ ꓕꓲ ꓑ ꓣꓳ ꓐꓱ ꓧꓪꓸ ꓡꓰ ꓓꓴ ꓒꓬꓱꓼ ꓡ ꓥꓳ꓿ ꓖꓳ ꓡꓱ ꓠꓬꓲ ꓣꓳ ꓡꓰ ꓕꓲ ꓣꓳ ꓥ ꓟꓲ ꓧꓪꓸ ꓡꓰ ꓢꓴ ꓒꓬꓱꓼ ꓡ ꓝꓲ ꓡꓯ ꓐꓰ ꓟꓸ ꓟꓲ ꓗꓪ ꓐꓰ ꓓꓴ ꓓꓴ ꓤ ꓢꓯꓼ ꓖꓶ ꓓꓴ ꓕꓱ ꓡꓱ ꓥꓳ ꓥ꓿ ꓪꓽ ꓘꓴˍ ꓥꓳ꓿ ꓐꓹ ꓐꓽꓳ꓾ ꓠꓬꓲꓸ ꓟꓲ ꓕꓲ ꓗ ꓕꓲ ꓘꓶꓽ ꓤ ꓠꓴ ꓐꓯ ꓘꓶꓽ ꓢꓳ ꓗꓷ ꓟ ꓥꓪ ꓠꓴꓽ ꓜꓲ ꓗꓪ ꓬꓲꓻ ꓙ ꓓꓴ ꓒꓬꓱꓼ ꓡ ꓝꓲ꓿ ꓥꓪ ꓠꓴꓽ ꓮ ꓡꓲ ꓕꓲ ꓣꓳ ꓥ ꓟꓲ ꓠꓴ ꓐꓯ ꓘꓶꓽ ꓕꓱ ꓟ ꓢꓳ ꓟꓶˍ ꓕꓯ ꓞꓳ ꓡꓰˍ ꓟ ꓘꓴ ꓢꓯꓼ ꓔꓯ ꓔ ꓢꓴ ꓟꓽ ꓥ ꓥ꓿ ꓧꓪꓸ ꓡꓰˍ ꓟ ꓗꓷ ꓓꓰ ꓣꓳˍ ꓡꓰ ꓐꓰ ꓧꓪꓸ ꓡꓰˍ ꓟ ꓘꓴ ꓢꓯꓼ ꓗꓪ ꓔ ꓢꓴ ꓬꓰˍ ꓕꓯ ꓪꓴ-ꓢ ꓡꓰ ꓚꓬꓴ ꓙ꓾ ꓪꓴ-ꓢ ꓡꓰ ꓡꓳꓸ ꓙ ꓢꓲ ꓧꓪꓸ ꓡꓰ ꓝꓲˍ ꓡꓳ꓿ ꓖꓳ ꓡꓱ ꓠꓬꓲ ꓥꓪ ꓠꓴꓽ ꓥ ꓟꓲ ꓧꓪꓸ ꓡꓰ ꓐ ꓡ ꓟ ꓢꓯꓼ ꓪꓴ-ꓢ ꓠꓴ ꓡꓰ ꓮꓽ ꓟꓬꓹ ꓚꓱꓹ ꓖꓶ ꓔ ꓟ ꓔꓯ ꓥꓪ ꓠꓴꓽ ꓘꓳ ꓣꓴ ꓔ ꓢꓲ ꓥꓪ ꓠꓴꓽ ꓠꓬ ꓪꓽ ꓘꓴˍ ꓟ ꓗꓪ ꓪꓴ-ꓢ ꓐꓯ ꓘꓶꓽ ꓠꓬꓹ ꓔ ꓟ ꓗꓪ ꓠꓴ ꓔꓯ ꓫꓱꓸ ꓖꓶˍ ꓟ ꓗꓪ ꓙꓵꓻ ꓠꓲꓹ ꓠꓯꓸꓼ ꓗꓪ ꓪꓴꓽ ꓡ ꓢꓲ ꓥꓪ ꓠꓴꓽ ꓠꓬ ꓧꓪꓸ ꓡꓰ ꓖꓴ ꓔꓯ ꓟꓳꓸ ꓡꓯꓼ ꓫꓵ ꓝꓲ ꓓꓴ ꓒꓳ-ꓡꓳ ꓡꓰ ꓐꓯˍ ꓟ ꓡꓰ ꓐꓰ ꓟꓲꓸ ꓕꓯꓽ ꓢꓲ ꓗꓪ ꓑꓵꓺ ꓙꓰ ꓐ ꓡ ꓝꓲ꓾ ꓢꓲ ꓒꓽ ꓔꓯ ꓟꓬ ꓔꓱꓹ ꓡꓳ ꓢꓲ ꓟꓲꓸ ꓕꓯꓽ ꓢꓲ ꓗꓪ ꓙꓰ ꓐ ꓡ ꓝꓲ꓿ ꓖꓳ ꓡꓱ ꓠꓬ ꓕꓲ ꓠꓬꓲ ꓥꓪ ꓠꓴꓽ ꓠꓬ ꓚꓵ ꓚꓵ ꓧꓪꓸ ꓡꓰ ꓢꓲ ꓢꓲ ꓒꓽ ꓔꓯ ꓒꓬꓱꓽ ꓔꓳꓹ ꓟꓬ ꓔꓳꓹ ꓟꓴ ꓡꓯꓽ ꓘꓳˍ ꓥꓳ ꓐꓯˍ ꓟ ꓙꓵꓻ ꓠꓲꓹ ꓐꓯ ꓘꓶ ꓕꓱ ꓟ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿